ꓢꓲ ꓒꓽ ꓠꓯꓸ ꓗꓪ ꓧꓪ ꓧꓪ ꓠꓬꓲ ꓠꓬꓲ ꓟ ꓫꓬꓹ ꓧꓪ ꓤ ꓐꓴ ꓣꓳ ꓟꓲ ꓠꓯ ꓕꓱ ꓟ ꓕꓯꓽ ꓫꓵ ꓗꓪ ꓣꓳ ꓞꓳ ꓤ ꓔꓯ ꓓꓵꓽ ꓙꓽ ꓪꓴꓽ ꓧꓶ ꓡꓰ ꓝꓲ ꓐ ꓡ ꓟ ꓝꓮꓲ ꓠꓬ ꓫꓸ ꓙꓵ ꓟꓶ ꓙꓵ ꓔꓯ ꓝꓲ ꓐ ꓡ ꓟ ꓬꓲ ꓑꓶꓸ ꓟꓬ ꓙꓳ ꓡꓳ ꓐꓯ ꓖꓴ ꓟꓽ ꓓ ꓫꓬꓹ ꓧꓪ ꓤ ꓐꓴ꓿ ꓣꓳ ꓟꓲꓽ ꓦꓲ ꓕꓳ ꓥꓳꓽ ꓗꓪ ꓐꓰ ꓥ ꓟꓲ ꓝꓮꓲ ꓠꓬ ꓐꓲꓽ ꓓꓲ ꓡꓯꓹ ꓓꓲ ꓗꓪ ꓐꓰ ꓥ ꓟꓲ ꓣꓳ ꓫꓸ ꓓꓴ ꓘꓶꓻ ꓡꓶꓽ ꓓꓴ ꓙꓵꓻ ꓦꓲ ꓟꓶ ꓓꓴ ꓔꓳꓹ ꓜꓳꓽ ꓡ ꓗꓴ꓿ ꓝꓮꓲ ꓠꓬ ꓞꓳ ꓤ ꓪꓽ ꓤ ꓗꓪ ꓐꓰ ꓥ ꓟꓲ ꓓꓵꓽ ꓙꓽ ꓪꓴꓽ ꓧꓶ ꓓꓴ ꓔꓳꓹ ꓜꓳꓽ ꓡ ꓗꓴ꓿ ꓣꓳ ꓤ ꓠꓱ ꓤ ꓗꓪ ꓐꓰ ꓗꓪ ꓞꓳ ꓟꓳꓽ ꓟꓳꓽ ꓡꓯ ꓗꓪ ꓞꓲ ꓕꓲ ꓣꓳ ꓕꓲ ꓫꓵꓽ ꓕꓲ ꓟ ꓕꓲ ꓜꓲꓽ ꓟꓽ ꓫꓱꓸ ꓡꓯ ꓘꓳ ꓟ ꓓꓵꓽ ꓙꓽ ꓪꓴꓽ ꓧꓶ ꓓꓴ ꓝꓮꓲ ꓠꓬ ꓢꓸ ꓓꓴ ꓟꓶ ꓓꓴ ꓣꓳ ꓚꓱ ꓡꓱ ꓐꓰ ꓔꓳꓹ ꓜꓳꓽ ꓡ ꓡꓳ ꓫꓬꓹ ꓧꓪ ꓤ ꓐꓴ꓿ ꓮ ꓟꓶ ꓣꓳ ꓟꓲ ꓠꓯ ꓗꓪ ꓒꓬꓱꓼ ꓞꓹ ꓟ ꓠꓻ ꓓꓵꓽ ꓓꓽ ꓟ ꓘꓳ-ꓣꓳ-ꓠ-ꓪꓽ-ꓣꓷ-ꓢ ꓕꓱ ꓟ ꓑꓶꓸ ꓓꓴ ꓥ ꓟꓲ ꓣꓳ ꓟꓲ ꓠꓯ ꓗꓪ ꓢꓸ ꓓꓴ ꓟꓶ ꓓꓴ ꓔꓳꓹ ꓜꓳꓽ ꓔꓬ ꓟ ꓓꓵꓽ ꓙꓽ ꓪꓴꓽ ꓧꓶ ꓓꓴ ꓓꓽ ꓟ ꓔꓳꓹ ꓜꓳꓽ ꓔꓬ ꓟ ꓣꓳ ꓦ ꓐ ꓥꓪꓽ ꓟ ꓞꓳꓼ ꓟ ꓜꓳꓽ ꓡ ꓥꓳ꓿ ꓖꓶ ꓡꓰ ꓠꓬꓲ ꓫꓬꓹ ꓧꓪ ꓤ ꓐꓴ ꓣꓳ ꓖꓳ ꓕꓯ ꓖꓳ ꓕꓲ ꓡꓲ ꓦ ꓗꓳ ꓡ ꓟ ꓡꓲ ꓦ ꓦ ꓒꓴ ꓡꓳꓹ ꓬꓰ ꓝꓲ ꓗꓪ ꓓꓳ ꓕꓲ ꓟ ꓑ ꓙꓽ ꓟ ꓠꓬ ꓣꓳ ꓗꓪ ꓕꓯ ꓗꓴꓷꓼ ꓗꓪ ꓔꓬ ꓟ ꓮ ꓟꓲ ꓤ ꓥꓪ ꓘꓳ ꓞꓹ ꓙꓳ ꓟ ꓮ ꓟꓲ ꓤ ꓕꓲ ꓣꓳ ꓐꓰ ꓬꓲ ꓮ ꓐ 41 ꓘꓳ ꓞꓹ ꓙꓳ ꓟ ꓬꓲ ꓠꓬꓲ ꓑ ꓡ ꓠꓬ ꓖꓳ ꓙꓱ ꓓꓽ ꓟ ꓗꓪ ꓐꓰ ꓦꓲ ꓠꓬ ꓪ ꓡꓳ ꓘꓴꓽ ꓗꓪ ꓔꓷꓹ ꓧꓳꓽ ꓗꓷ ꓢꓲ ꓠꓬꓲ ꓫꓵꓻ ꓘꓽ ꓡꓰꓳ ꓐꓰ ꓐꓯ ꓔ ꓟ ꓓꓳ ꓑ ꓙꓽ꓿ ꓬꓲ ꓪꓽ ꓡꓰ ꓗꓹ ꓠꓬꓲ ꓕꓱ ꓡꓱ ꓐꓰ ꓔꓷꓹ ꓧꓳꓽ ꓗꓷ ꓡ ꓐꓯ ꓠꓬ ꓮ ꓐ ꓣꓳ ꓢꓴ ꓕꓲ ꓛꓳ ꓣꓳ ꓟ ꓬꓲ ꓘꓳ-ꓣꓳ-ꓠ-ꓪꓽ-ꓣꓷ-ꓢ ꓕꓱ ꓟ ꓑꓶꓸ ꓓꓴ ꓠꓬꓲ ꓟꓵꓽ ꓧꓪꓸ ꓧꓪ ꓟꓴ ꓟꓽ ꓓ꓾ ꓟꓵꓽ ꓟꓽ ꓙꓳ ꓜꓽ ꓓꓴ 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 ꓔꓬ ꓖꓴ ꓶꓼ ꓓꓴ ꓖꓪꓽ ꓓꓴ ꓐꓱ ꓶ ꓓꓵꓽ ꓙꓽ ꓪꓴꓽ ꓧꓶˍ ꓟ ꓑꓶꓸ ꓓꓴ ꓠꓬꓲ ꓬꓲ ꓧꓶꓸ ꓕꓯ ꓖꓳ ꓙꓱ ꓗꓪ ꓐꓰ ꓬꓲ ꓙꓬ ꓗꓪ ꓔꓷꓹ ꓧꓳꓽ ꓗꓷ ꓟ ꓥ ꓡꓳ ꓐꓰ ꓐꓯˍ ꓡꓳ꓿ ꓖꓳ ꓡꓱ ꓠꓬ ꓬꓲ ꓮꓸ ꓟꓲꓽ ꓥ ꓟꓲ ꓬꓲ ꓮ ꓐ ꓔꓷꓹ ꓧꓳꓽ ꓗꓷ ꓟ ꓔꓯ ꓟꓳꓻ ꓕꓯ ꓠꓬꓲ ꓟ ꓫꓸ ꓠꓬꓲ ꓥꓳ ꓠꓬꓲ ꓐꓯ ꓠꓬꓲ ꓥ ꓟꓲ ꓔꓷꓹ ꓧꓳꓽ ꓗꓷꓳ꓿ ꓖꓶ ꓠꓬ ꓬꓲ ꓠꓬꓲ ꓑ ꓡ ꓡꓱ ꓫꓵꓽ ꓘꓽ ꓡꓰꓳ ꓫꓬꓹ ꓧꓪ ꓤ ꓐꓴ꓿ ꓖꓳ ꓡꓱ ꓠꓬ ꓟꓷ-ꓡꓷ-ꓫꓬ ꓟꓵꓽ ꓗꓪ ꓥ ꓟꓲ ꓘꓳ-ꓣꓳ-ꓠ-ꓪꓽ-ꓣꓷ-ꓢ ꓕꓱ ꓟ ꓑꓶꓸ ꓓꓴ ꓠꓬꓲ ꓓꓵꓽ ꓙꓽ ꓪꓴꓽ ꓧꓶ ꓓꓴ ꓝꓮꓲ ꓠꓬ ꓟꓵꓽ ꓟꓽ ꓙꓳ ꓟ ꓑꓶꓸ ꓓꓴ ꓠꓬꓲ ꓖꓳ ꓕꓲ ꓗꓴꓷꓼ ꓗꓪ ꓟ ꓠꓬ ꓬꓲ ꓕꓶꓽ ꓶ ꓟꓽ ꓙꓳ ꓢꓴ ꓢꓴ ꓟꓵꓽ ꓗꓪ ꓡ ꓦꓲ ꓠꓬꓲ ꓬꓲ ꓕꓶꓽ ꓶ ꓟꓽ ꓙꓳ ꓙꓳ ꓔꓬ ꓢꓴ ꓖꓳ ꓕꓲ ꓗꓹ ꓟ ꓔꓯ ꓟꓵꓽ ꓟꓽ ꓖꓶ꓿ ꓝꓮꓲ ꓠꓬ ꓕꓲ ꓐꓱ ꓟ ꓔꓯ ꓠꓬ ꓬꓲ ꓪꓽ ꓦꓲ ꓥꓪ ꓔꓬ ꓟ ꓦꓲ ꓢꓲ ꓒꓽ ꓐꓴ ꓥ ꓟꓲ ꓟꓽ ꓖꓶ ꓔꓬ ꓖꓼ ꓓꓳ ꓶ ꓕꓱ ꓡꓱ ꓐꓰ ꓬꓰ ꓡ ꓡꓳ ꓐꓯ ꓡꓳ꓿ ꓬꓲ ꓪꓽ ꓠꓬ ꓔꓬ ꓖꓴ ꓟꓲ ꓟꓽ ꓙꓳ꓾ ꓜꓽ ꓓꓴ ꓟꓲ ꓟꓽ ꓙꓳ꓾ ꓟꓵꓽ ꓟꓲ ꓟꓽ ꓙꓳ ꓥꓳ ꓟ ꓑꓶꓸ ꓓꓴ ꓠꓬꓲ ꓡꓳ ꓟꓲ ꓟꓵꓽ ꓗꓪ ꓥ ꓟꓲ ꓬꓲꓼ ꓙꓰ ꓖꓴ ꓟꓽ ꓙꓳ ꓟ ꓑꓶꓸ ꓓꓴ ꓬꓲꓼ ꓙꓰ ꓟꓽ ꓠ ꓚꓵ ꓔ ꓡꓳ꓿ ꓗꓽ ꓔ ꓡꓳ꓿ ꓖꓳ ꓡꓱ ꓠꓬꓲ ꓬꓲ ꓪꓽ ꓠꓬ ꓕꓲ ꓐꓱ ꓟ ꓠꓬ ꓓꓵꓽ ꓙꓽ ꓪꓴꓽ ꓧꓶ ꓠꓬꓲ ꓮ ꓡꓲ ꓬꓲ ꓙꓰ ꓟꓽ ꓠ ꓐꓯ ꓠꓬꓲ ꓬꓲ ꓪꓽ ꓫꓬꓼ ꓠꓯ ꓬꓲ ꓪꓽ ꓣꓴ ꓗꓷ ꓟ ꓥ ꓡꓳ꓿ ꓝꓮꓲ ꓠꓬ ꓕꓲ ꓟꓲ ꓠꓯ ꓡꓱꓸꓼ ꓗꓪ ꓠꓱꓸ ꓐꓯꓼ ꓗꓪ ꓥ ꓟꓲ ꓮꓽ ꓟꓬꓹ ꓣꓳ ꓙꓳˍ ꓟ ꓔꓯ ꓑ ꓙꓽ ꓡꓳ꓿ ꓫꓬꓹ ꓪ ꓤ ꓐꓴ ꓕꓱ ꓟ ꓠꓬ ꓟꓽ ꓡꓳꓹ ꓙꓰ ꓦꓲ ꓠꓻ ꓓꓱꓽ ꓓꓽ ꓟ ꓕꓱ ꓟ ꓬꓲ ꓠꓻ ꓫꓬꓹ ꓐ ꓡ ꓟ ꓠꓯ ꓛꓲ ꓥ ꓟꓲ ꓮ ꓡꓲ ꓛꓲ ꓠꓬꓲ ꓟ ꓗꓪ ꓦꓲ ꓠꓬꓲ ꓫꓬꓹ ꓟꓶ ꓐ ꓡ ꓐꓯ ꓟ ꓣꓳ ꓟꓽ ꓢꓷꓸ ꓦꓲ꓿ ꓝꓮꓲ ꓠꓬ ꓠꓻ ꓓꓱꓽ ꓕꓱ ꓟ ꓔꓯ ꓗꓽ ꓔ ꓐ ꓡ ꓟ ꓠꓯ ꓛꓲ ꓥ ꓟꓲ ꓮ ꓡꓲ ꓛꓲ ꓠꓬꓲ ꓗꓪ ꓫꓬꓹ ꓐ ꓡ ꓥꓳ ꓐꓰ ꓮꓽ ꓟꓬꓹ ꓐꓯ ꓟꓽ ꓐ ꓡ꓿ ꓝꓮꓲ ꓠꓬ ꓮꓽ ꓟ ꓗꓴꓷꓼ ꓗꓪ ꓔꓬ ꓢꓴ ꓥ ꓟꓲ ꓮ ꓡꓲ ꓕꓲ ꓗꓴꓷꓼ ꓗꓪ ꓔꓬ ꓢꓴ ꓥ ꓟꓲ ꓗꓴꓷꓼ ꓗꓪ ꓟ ꓓꓵꓽ ꓓꓵꓽ ꓓꓳ ꓓꓳ ꓙ ꓖꓴ ꓮꓽ ꓙꓵ ꓚꓵ ꓔ ꓟ ꓑꓶꓸ ꓓꓴ ꓠꓬꓲ ꓜꓽ ꓓꓴ ꓓꓳ ꓓꓳ ꓶꓼ ꓓꓳ ꓖꓪ ꓓꓳ ꓟꓬꓱꓽ ꓪ ꓮꓽ ꓘꓶꓸ ꓘꓶꓻ ꓡꓶꓽ ꓡ ꓡꓳ꓿ ꓟꓬꓱꓽ ꓟꓽ ꓙꓳ ꓟ ꓡ ꓞꓳ ꓮꓽ ꓟꓬꓸ ꓟꓬꓽ ꓡ ꓡꓳ꓿ ꓟꓬꓱꓽ ꓟꓽ ꓙꓳ ꓟ ꓡ ꓞꓳ ꓮꓽ ꓘꓶꓸ ꓟꓬꓽ ꓡ ꓠꓬ ꓮꓽ ꓘꓶꓸ ꓠꓲꓹ ꓟ ꓫꓸ ꓢꓴ ꓓꓵꓽ ꓙꓽ ꓪꓴꓽ ꓧꓶ ꓜꓴ ꓮꓽ ꓘꓶꓸ ꓟꓬꓽ ꓡ꓿ ꓖꓳ ꓡꓱ ꓮꓽ ꓘꓶꓸ ꓟꓬꓽ ꓡ ꓠꓬ ꓮꓽ ꓘꓶꓸ ꓚꓲ ꓛꓬ ꓫꓬꓼ ꓟꓬ ꓚꓲ ꓛꓬ ꓣꓴ ꓠꓬꓲ ꓫꓵꓽ ꓢꓴ ꓮꓽ ꓟꓬꓹ ꓙꓳ ꓡ ꓥꓳ꓿ ꓕꓲ ꓐꓱ ꓟ ꓠꓬ ꓓꓵꓽ ꓙꓽ ꓪꓴꓽ ꓧꓶ ꓓꓴ ꓝꓮꓲ ꓠꓬ ꓕꓱ ꓡꓱ ꓫꓵꓽ ꓑꓶꓸ ꓓꓴ ꓠꓬꓲ ꓬꓲ ꓪꓽ ꓚꓲ ꓛꓬ ꓫꓬꓼ ꓟꓬ ꓠꓬ ꓬꓲ ꓪꓽ ꓟꓽ ꓣꓴ꓿ ꓖꓳ ꓡꓱ ꓥ ꓟꓲ ꓜꓲ ꓒꓶꓽ ꓡꓰ ꓐꓰ ꓬꓲꓼ ꓡ ꓟ ꓪꓴꓸ ꓡ ꓟ ꓬꓰ ꓒꓲꓸ ꓥ ꓜꓳ ꓮꓸ ꓟꓴ ꓢꓲꓽ ꓥ ꓜꓳ ꓬꓲꓼ ꓡ ꓟ ꓪꓴꓸ ꓡ ꓟ ꓕꓱ ꓫꓵꓽ ꓔꓯ ꓜꓽ ꓓꓳ ꓦꓲ ꓠꓬꓲ ꓬꓲ ꓪꓽ ꓕꓲ ꓑꓸ ꓤ ꓓꓵꓽ ꓙꓽ ꓪꓴꓽ ꓧꓶ ꓓꓴ ꓔꓯ ꓟꓲ ꓡꓲ ꓖꓶ ꓠꓹ ꓟ ꓬꓲ ꓪꓽ ꓕꓱ ꓡꓱ ꓬꓰ ꓙ꓿ ꓬꓲ ꓪꓽ ꓖꓳ ꓡꓱ ꓬꓰ ꓙ ꓟ ꓑꓶꓸ ꓓꓴ ꓠꓬꓲ ꓬꓲ ꓪꓽ ꓠꓬ ꓦꓲ ꓘꓴꓽ ꓡ ꓞꓳ ꓐꓱ ꓶ ꓓꓵꓽ ꓙꓽ ꓪꓴꓽ ꓧꓶ ꓓꓴ ꓓꓽ ꓟ ꓶꓻ ꓡꓲ ꓓꓽ ꓟ ꓞꓳ ꓐꓬ ꓞꓳ ꓛꓲ ꓓꓽ ꓟ ꓗꓷ ꓡ ꓦꓲ ꓠꓬꓲ ꓦꓲ ꓘꓴꓽ ꓗꓪ ꓟꓽ ꓢꓲ ꓡꓰ ꓐꓬ ꓡꓰ ꓛꓲ ꓓꓴ ꓟꓬ ꓙꓳ ꓡ ꓡꓳ꓿ ꓖꓳ ꓡꓱ ꓠꓬ ꓮ ꓟꓶ COVID-19 ꓠꓹ ꓟ ꓕꓱ ꓟ ꓑꓶꓸ ꓓꓴ ꓠꓬꓲ ꓝꓮꓲ ꓓꓱꓼ ꓓꓳ ꓡ ꓟ ꓬꓲ ꓢꓶꓽ ꓕꓱ ꓟ ꓮ ꓕꓱ ꓥꓶˍ ꓟ ꓕꓱ ꓡꓱ ꓫꓵꓽ ꓮꓽ ꓟꓬꓹ ꓙꓳ ꓡ ꓠꓹ ꓟ ꓙꓳˍ ꓦꓲ ꓡꓳ ꓫꓵꓽ ꓧꓪ ꓤ ꓐꓴ꓿ ꓖꓳ ꓡꓱ ꓠꓬ ꓕꓱ ꓡꓱ ꓫꓵꓽ ꓓꓵꓽ ꓙꓽ ꓪꓴꓽ ꓧꓶ ꓓꓴ ꓮꓽ ꓟꓬꓹ ꓙꓳ ꓡ ꓠꓹ ꓟ ꓙꓳˍ ꓦꓲ ꓡꓳ ꓐꓯ ꓠꓬ ꓣꓳ ꓙꓲ-ꓢꓴ ꓢꓲ ꓤ ꓐꓴ ꓪꓴ-ꓢ ꓤ ꓠꓱ ꓐꓴ ꓠꓬ ꓣꓳ ꓮ ꓡꓲ ꓐꓰ ꓬꓰ ꓠ ꓗꓹ꓾ ꓣꓳ ꓮ ꓡꓲ ꓐꓰ ꓓꓵꓽ ꓙꓽ ꓠ ꓗꓹ꓿ ꓣꓳ ꓜꓽ ꓓꓴ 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 ꓶꓼ ꓓꓴ ꓖꓪꓽ ꓓꓴ ꓔꓬ ꓖꓴ ꓠꓬꓲ ꓖꓴ ꓕꓱ ꓟ ꓑꓶꓸ ꓓꓴ ꓠꓬꓲ ꓣꓳ ꓔꓯ ꓠꓬꓲꓸ ꓡꓰ ꓢꓲ ꓠꓬꓲ ꓪꓴꓽ ꓓꓵꓽ ꓙꓽ ꓪꓴꓽ ꓧꓶ ꓡꓳ ꓡꓰ ꓦꓲ ꓠꓬꓲ ꓓꓳ ꓙꓰ ꓖꓴ ꓟꓽ ꓙꓳ ꓙꓳ ꓐꓰ ꓚꓲ ꓛꓬ ꓫꓬꓼ ꓟꓬ ꓔꓯ ꓣꓴ ꓠꓬꓲ ꓫꓵꓽ ꓠ ꓢꓲ ꓗꓷ ꓡ ꓕꓯ ꓥ ꓠꓬ ꓜꓽ ꓬꓲꓼ ꓓꓳ ꓬꓲꓼ ꓠꓬꓲ ꓜꓲ ꓒꓶꓽ ꓬꓯꓼ ꓒꓲꓸ ꓗꓪ ꓐꓰ ꓟꓲ ꓡꓲ ꓗꓷ ꓠꓹ ꓟ ꓮꓽ ꓔꓳ ꓔꓳ ꓫꓸ ꓔꓬ ꓠꓬꓲ ꓫꓵꓽ ꓡ ꓕꓯ ꓕꓱ ꓡꓱ ꓫꓵꓽ ꓤ ꓠꓬꓲ ꓓꓴ ꓔꓯ ꓔꓳꓹ ꓜꓳꓽ ꓡ ꓕꓯ ꓣꓳ ꓦ ꓡꓱ ꓢꓴ ꓐꓴ ꓔꓯ ꓬꓰ ꓙ ꓐ ꓡ ꓟ ꓟꓸ ꓟꓲ ꓠꓬ ꓡꓱ ꓟ ꓥ꓿ ꓮ ꓡꓲ ꓫꓵꓽ ꓟꓸ ꓟꓲ ꓡꓰ ꓣꓳ ꓔꓯ ꓔꓳꓹ ꓔ ꓙ ꓐ ꓡ꓾ ꓣꓳ ꓔꓯ ꓗꓽ ꓔ ꓙ ꓐ ꓡ꓿ ꓫꓬꓹ ꓧꓪ ꓤ ꓐꓴ꓾ ꓓꓵꓽ ꓙꓽ ꓪꓴꓽ ꓧꓶ ꓓꓴ ꓗꓪ ꓐꓰ ꓣꓳ ꓔꓯ ꓥꓶˍ ꓟ ꓗꓪ ꓟꓽ ꓓꓵꓽ ꓙꓰ ꓠꓹ ꓟ꓾ ꓢ-ꓓꓯ ꓬꓲ ꓚꓴꓽ ꓬꓲ ꓗꓪ ꓟꓽ ꓓꓵꓽ ꓙꓰ ꓠꓹ ꓟ꓾ ꓣꓳ ꓔꓯ ꓗꓽ ꓔ ꓙ ꓐ ꓡ ꓟ꓾ ꓔꓳꓹ ꓔ ꓙ ꓐ ꓡ ꓟ ꓟꓸ ꓟꓲ ꓠꓬ ꓪꓴ-ꓢ ꓙꓵꓽ ꓪ ꓠꓬꓲˍ ꓡꓳ ꓐꓯˍ ꓟ ꓟꓸ ꓟꓲ ꓥ ꓡꓳ꓿ ꓫꓬꓹ ꓪ ꓤ ꓐꓴ꓾ ꓪꓴ-ꓢ ꓙꓵꓽ ꓪ ꓠꓬꓲˍ ꓡꓳ ꓐꓯˍ ꓟ ꓟꓸ ꓟꓲ ꓕꓱ ꓟ ꓔꓯ ꓣꓳ ꓓꓽ ꓜꓲꓼ ꓔ ꓣꓳ ꓢꓲ ꓙꓵꓻ ꓘꓳ ꓣꓴ ꓔ ꓥꓳ ꓐꓳ ꓐꓯ ꓕꓯ ꓠꓬ ꓮ ꓡꓲ ꓫꓵꓽ ꓢ ꓓꓴ ꓘꓶꓻ ꓡꓶꓽ ꓓꓴ ꓜꓲꓼ ꓓꓴ ꓟꓬ ꓑꓬ ꓓꓴ ꓔꓳꓹ ꓜꓳꓽ ꓡ ꓟ ꓗꓪ ꓥ ꓟꓲ ꓣꓳ ꓠꓬ ꓕꓶꓻ ꓞꓹ ꓐ ꓡ ꓢꓲ ꓠꓬꓲ ꓗꓳꓸ ꓙ ꓙꓰ ꓐ ꓡ ꓥꓳ꓿ ꓢ-ꓓꓯ ꓬꓲ ꓚꓴꓽ ꓬꓲ ꓠꓯꓸꓼ ꓗꓪ ꓣꓳ ꓟꓽ ꓓꓵꓽ ꓙꓰꓳ꓿ ꓣꓳ ꓪꓴ-ꓢ ꓙꓵꓽ ꓪ ꓠꓬꓲˍ ꓡꓳ ꓐꓯˍ ꓟ ꓟꓸ ꓟꓲ ꓕꓱ ꓟ ꓔꓯ ꓣꓳ ꓬꓳ-ꓠ ꓕꓶ ꓕꓲ ꓕꓱ ꓗꓪ ꓣꓳ ꓔꓯ ꓫꓬꓼ ꓫꓬꓼ ꓬꓲ ꓟꓸ ꓖꓶ ꓔ ꓡꓳ꓿ ꓖꓳ ꓡꓱ ꓠꓬꓲ ꓠꓬꓲꓸ ꓟꓲ ꓛꓲ ꓠꓬꓲ ꓠꓬ ꓣꓳ ꓪꓴ-ꓢ ꓙꓵꓽ ꓪ ꓠꓬꓲˍ ꓡꓳ ꓐꓯˍ ꓟ ꓟꓸ ꓟꓲ ꓕꓲ ꓟꓴꓽ ꓓꓽ ꓟ ꓕꓱ ꓟ ꓗꓪ ꓐꓰ ꓬꓳ-ꓠ ꓕꓶ ꓕꓲ ꓕꓱ ꓔꓯ ꓢꓳ ꓙ ꓡꓯꓽ ꓘꓳ ꓠꓬꓲ ꓫꓵˍ ꓡꓳ꓿ ꓣꓳ ꓟꓸ ꓟꓲ ꓟꓽ ꓢꓳ ꓙ ꓡꓯꓽ ꓘꓳ ꓧꓶꓸ ꓕꓯ ꓪꓽ ꓘꓴ ꓓꓴ ꓬꓰ ꓡ꓿ ꓥꓪ ꓡꓳ ꓓꓰ ꓐꓰ ꓥꓪ ꓢꓴ ꓢꓲ ꓒꓽ ꓬꓰ ꓧꓳꓽ ꓧꓪ ꓪꓴ-ꓢꓺꓳ꓾ ꓥꓪ ꓚꓲ ꓛꓬ ꓟꓷꓽ ꓠꓷꓹ ꓗꓪ ꓐꓰ ꓓꓳ ꓡ ꓟ ꓐꓯ ꓘꓶ ꓮꓽ ꓙꓵˍ ꓐꓰ ꓥꓪ ꓚꓲ ꓛꓬ ꓠꓲꓹ ꓟ ꓗꓪ ꓓꓵꓽ ꓙꓽˍ ꓟ ꓮꓽ ꓙꓵ ꓠꓬ ꓠꓴ ꓒꓬꓱꓽ ꓕꓯ ꓗꓪ ꓘꓳ ꓣꓴ ꓓꓻˍ ꓟ ꓒꓱꓼ ꓡ ꓝꓲ ꓐꓰ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓱꓼ ꓡ ꓝꓲ꓿ ꓫꓬꓹ ꓧꓪ ꓤ ꓐꓴ꓾ ꓬꓳ-ꓠ ꓕꓶ ꓶ ꓕꓱ ꓕꓲ ꓑꓶꓽ ꓟ ꓠꓬ ꓠꓬꓲꓸ ꓠꓬꓲꓸ ꓡꓰ ꓥ꓿ ꓝꓮꓲ ꓠꓬ ꓬꓳ-ꓠ ꓕꓶ ꓶ ꓕꓱ ꓕꓲ ꓑꓶꓽ ꓟ ꓔꓯ ꓠꓬ ꓬꓳ-ꓠ ꓙ ꓖꓴ ꓔꓯ ꓠꓬ ꓣꓳ ꓦ ꓡꓱ ꓢꓴ ꓪꓴ ꓦꓲ ꓘꓴꓽ ꓗꓪ ꓦꓵꓻ ꓡ ꓢꓴ ꓠꓬ ꓗꓳꓸ ꓣꓳ ꓕꓲ ꓠꓬꓲ ꓗꓪ ꓡꓰ ꓣꓳ ꓑ ꓙꓽ ꓩꓴ ꓡ ꓟ ꓟꓸ ꓟꓲ ꓕꓲ ꓟ ꓥ ꓡꓳ꓿ ꓬꓳ-ꓠ ꓕꓶ ꓶ ꓕꓱ ꓟ ꓠꓬ ꓟꓷꓽ ꓠꓷꓹ ꓝꓸ ꓒ ꓕꓲ ꓣꓳ ꓙ ꓖꓴ ꓐꓳ ꓔ ꓟ ꓥ꓿ ꓬꓳ-ꓠ ꓕꓶ ꓶ ꓕꓱ ꓟ ꓠꓬ ꓟꓷꓽ ꓠꓷꓹ ꓝꓸ ꓒ ꓕꓶ ꓶ ꓥ ꓡꓳ꓿ ꓖꓳ ꓡꓱ ꓥ ꓟꓲ ꓠꓱꓸ ꓐꓯꓼ ꓟ ꓟꓷꓽ ꓠꓷꓹ ꓝꓸ ꓒ ꓕꓶ ꓶ ꓠꓬ ꓪꓴ-ꓢ ꓡꓰ ꓬꓲ ꓪꓽ ꓔꓯ ꓫꓸ ꓕꓱ ꓡ ꓦꓲ ꓠꓬꓲ ꓬꓲ ꓪꓽ ꓔꓯ ꓐꓯ ꓖꓶ ꓡ ꓟ ꓕꓲ ꓧꓪ ꓬꓲ ꓪꓽ ꓡꓰ ꓑ ꓫꓬꓼ ꓪꓴ ꓔꓯ ꓐꓯ ꓖꓶ ꓥ ꓠꓬ ꓐꓶꓽ ꓞꓳ ꓪꓴ ꓔꓯ ꓐꓯ ꓖꓶ ꓬꓰ ꓟ ꓕꓱ ꓡꓱ ꓐꓰ ꓟꓷꓽ ꓠꓷꓹ ꓝꓸ ꓟ ꓕꓶ ꓶ ꓥ ꓡꓳ꓿ ꓖꓳ ꓡꓱ ꓥ ꓟꓲ ꓬꓳ-ꓠ ꓕꓶ ꓶ ꓕꓱ ꓕꓲ ꓑꓶꓽ ꓟ ꓠꓬ ꓠꓱꓸ ꓐꓯꓼ ꓟ ꓡꓯꓸ ꓟꓽ ꓫꓱ꓿ ꓮ ꓡꓲ ꓗꓹ ꓪꓴ-ꓢ ꓙ ꓪꓴ-ꓢ ꓡꓰ ꓐꓯ ꓝꓲ ꓟ ꓟꓷꓽ ꓠꓷꓹ ꓝꓸ ꓟ ꓟꓽ ꓥ ꓥ ꓐꓰ ꓬꓳ-ꓠ ꓖꓳ ꓕꓲ ꓣꓳ ꓟ ꓬꓲ ꓬꓳ-ꓠ ꓬꓲ ꓔꓳꓹ ꓜꓳꓽ ꓗꓷ ꓟ ꓬꓲ ꓬꓰ ꓗꓷ ꓟ ꓙ ꓖꓴ ꓐꓳ ꓔ ꓟ ꓕꓶ ꓥ ꓡꓳ꓿ ꓮꓽ ꓘꓶꓸ ꓐꓰ ꓠꓬꓲꓸ ꓥ ꓟꓲ ꓮꓽ ꓘꓶꓸ ꓓꓵꓽ ꓙꓽ ꓟꓶ ꓓꓴ ꓪꓴ-ꓢ ꓬꓲ ꓐꓯ ꓘꓶ ꓠꓯꓸ ꓟ ꓚꓵ ꓘꓶꓽ ꓟꓬꓸ ꓓꓯꓹ ꓟ ꓟꓸ ꓟꓲ ꓓꓽ ꓟ ꓥ ꓡꓳ꓿ ꓫꓬꓹ ꓪ ꓤ ꓐꓴ ꓥ ꓠꓬꓲ ꓬꓳ-ꓠ ꓕꓲ ꓛꓱꓽ ꓣꓳ ꓟ ꓠꓬ ꓡꓱ ꓕꓯ ꓫꓸ ꓔꓯ ꓗꓷ ꓐꓯ ꓠꓬ ꓬꓲ ꓠꓬ ꓢꓲ ꓒꓽ ꓬꓰ-ꓢꓴ ꓟꓲ ꓠꓯ ꓗꓪ ꓟꓽ ꓡ ꓧꓶꓸ ꓕꓯ ꓮ ꓡ 750 ꓘꓳꓼ ꓗꓪ ꓐꓰ 820 ꓗꓷ ꓝꓲ ꓗꓪ ꓫꓸ ꓔꓯ ꓗꓷ ꓟ ꓡ ꓞꓳ ꓕꓲ ꓣꓳ ꓥ ꓡꓳ꓿ ꓬꓲ ꓔꓬ ꓟ ꓟꓵꓽ ꓠꓬ ꓬꓲ-ꓢꓷ-ꓡꓰ ꓗꓴꓷꓼ ꓐꓯ꓿ ꓬꓳ-ꓠ ꓦꓬꓼ ꓠꓬꓲ ꓗꓪ ꓞꓲ ꓡ ꓕꓯ ꓬꓲ-ꓢꓷ-ꓡꓰ ꓗꓴꓷꓼ ꓠꓬ ꓠꓬꓲꓽ ꓐꓶꓽ ꓐꓶꓽ ꓡꓰꓳ꓿ ꓝꓪ ꓖꓴ ꓟꓶ ꓔꓯ ꓟꓳꓸ ꓕꓲ ꓐꓶꓽ ꓟ ꓡꓯ ꓠꓬ ꓬꓴ-ꓔ ꓗꓴꓷꓼ ꓐꓯ ꓦꓲ ꓠꓬꓲ ꓖꓴ ꓪꓴꓸ ꓡꓯ ꓟꓳꓸ ꓕꓲ ꓐꓶꓽ ꓟ ꓡꓯ ꓠꓬ ꓬꓲ-ꓢꓷ-ꓡꓰ ꓗꓴꓷꓼ ꓐꓯ ꓐꓯ ꓡꓳ꓿ ꓬꓳ-ꓠ ꓡꓯ ꓠꓬ ꓬꓲ-ꓢꓷ-ꓡꓰ ꓗꓴꓷꓼ ꓗꓪ ꓦꓵꓻ ꓔ ꓢꓲ ꓠꓬꓲ ꓖꓳ ꓛꓲ ꓔꓳꓹ ꓟ ꓡ ꓞꓳ ꓥ ꓡꓳ꓿ ꓬꓲ-ꓢꓷ-ꓡꓰ ꓗꓴꓷꓼ ꓕꓱ ꓟ ꓠꓬ ꓬꓲ ꓪꓴꓸ ꓪꓴꓸ ꓔꓴ ꓕꓲ ꓠꓬꓲ ꓗꓪ ꓐꓰ ꓪꓴ-ꓢ ꓔꓯ ꓛꓬ ꓟ ꓠꓲꓽ ꓐꓱꓽ ꓢꓲ ꓐꓱ ꓔꓯ ꓪꓴꓸ ꓓꓵ ꓕꓱ ꓟ ꓢꓲ ꓟ ꓫꓬ ꓟ ꓬꓰ ꓟ ꓝꓴꓲ ꓓꓽ ꓟ ꓬꓰ ꓟ ꓗꓴꓷꓼ ꓓꓽ ꓟ ꓥ ꓡꓳ꓿ ꓬꓲ ꓪꓽ ꓪ ꓔꓲ ꓟꓬꓽ ꓐꓱ ꓟ ꓠꓬ ꓥꓶ ꓟ ꓬꓰ ꓟ ꓥ ꓕꓲ ꓖ ꓕꓲ ꓣꓳ ꓟ ꓡꓰ ꓙꓲ ꓟ ꓬꓰ ꓟ ꓜꓳ꓿ ꓥ ꓠꓬ ꓬꓳ-ꓠ ꓦꓬꓼ ꓠꓬꓲ ꓗꓪ ꓥ ꓟꓲ ꓬꓲ ꓪꓽ ꓠꓬ ꓥꓶ ꓟ ꓬꓰ ꓔꓬ ꓟ ꓑꓶꓸ ꓓꓴ ꓠꓬꓲ ꓪꓴ-ꓢ ꓠꓬ ꓟꓷꓽ ꓠꓷꓹ ꓝꓸ ꓒ ꓧꓳꓽ-ꓫꓲ-ꓬ ꓐꓰ ꓮ-ꓟꓳ-ꓢꓲ ꓐꓴ ꓗꓪ ꓐꓰ ꓖꓳ ꓕꓯ ꓟ ꓦꓬꓼ ꓠꓬꓲ ꓗꓪ ꓧꓳꓽ-ꓫꓲ-ꓬ ꓐꓰ ꓮ-ꓟꓳ-ꓢꓲ ꓐꓴ ꓟꓷꓽ ꓠꓷꓹ ꓝꓸ ꓔꓬ ꓡꓳ꓿ ꓥ ꓠꓬ ꓬꓲ ꓪꓽ ꓗꓪ ꓐꓰ ꓠꓴ ꓪꓽ ꓬꓲ-ꓢꓷ-ꓡꓰ ꓐꓴ ꓕꓲ ꓗ ꓟ ꓔꓯ ꓠꓬ ꓟꓶ ꓤ ꓟꓽ ꓥ ꓠꓬ ꓥꓪ ꓠꓬ ꓗꓪ ꓬꓹ-ꓫꓵ ꓗꓴꓷꓼ꓾ ꓬꓹ-ꓫꓵ ꓗꓴꓷꓼ ꓐꓯ ꓟ ꓮ-ꓢꓲ-ꓣꓲ-ꓬ ꓗꓴꓷꓼ ꓗꓪ ꓐ ꓡ ꓞꓳ ꓝꓲ ꓩꓴ ꓡ ꓦꓲ ꓠꓬꓲ ꓠꓴ ꓪꓽ ꓔꓯ ꓓꓶꓽ ꓡ ꓥꓳ꓿ ꓠꓴ ꓪꓽ ꓔꓯ ꓓꓶꓽ ꓦꓲ ꓠꓬꓲ ꓥꓪ ꓠꓬ ꓠꓴ ꓪꓽ ꓔꓯ ꓗꓪ ꓬꓰ ꓟꓵꓽ ꓗꓪ ꓞꓳ ꓑꓸ ꓬꓰ ꓝꓲ ꓥꓳ꓿ ꓖꓼ ꓓꓳ ꓩꓴ ꓗꓸ ꓥꓳ ꓐꓰ ꓪꓴ-ꓢ ꓡꓰ ꓬꓲ ꓪꓽ ꓔꓯ ꓟꓷꓽ ꓠꓷꓹ ꓝꓸ ꓔ ꓟ ꓦꓬꓼ ꓠꓬꓲ ꓗꓪ ꓫꓸ ꓔꓬ ꓗꓷ ꓟ ꓡ ꓞꓳ ꓕꓲ ꓣꓳ ꓥ ꓡꓳ꓿ ꓬꓳ-ꓠ ꓕꓲ ꓪꓽ ꓠꓬ ꓬꓳ-ꓠ ꓕꓳ ꓶ ꓕꓲ ꓕꓱ ꓗꓪ ꓐꓰ ꓪꓴ-ꓢ ꓙ ꓖꓴ ꓣꓳ ꓔꓯ ꓮꓸ ꓫꓵ ꓟꓸ ꓖꓶ ꓔ ꓐꓯ ꓟ ꓔꓯ ꓡꓳꓸ ꓠꓬꓲ ꓢꓲ ꓠꓬꓲ ꓖꓶ ꓠꓬ ꓪꓴ-ꓢ ꓡꓰ ꓥꓪ ꓔꓯ ꓮꓸ ꓫꓵ ꓐꓯ ꓔꓬ꓾ ꓮ ꓟꓶ ꓟ ꓦꓬꓼ ꓠꓬꓲ ꓗꓪ ꓫꓸ ꓔꓬ ꓟ ꓪꓴ-ꓢ ꓬꓲ ꓤ ꓠꓱ ꓪꓴ ꓔꓯ ꓮꓸ ꓫꓵ ꓐꓯ ꓔꓬ ꓐꓯ ꓟ ꓔꓯ ꓣꓳ ꓡꓳꓸ ꓠꓬꓲ ꓓꓴ ꓬꓰ ꓡ ꓫꓵꓽ ꓧꓪ ꓤ ꓐꓴ꓿ ꓣꓳ ꓬꓳ-ꓠ ꓕꓳ ꓶ ꓕꓲ ꓕꓱ ꓗꓪ ꓐꓰ ꓣꓳ ꓔꓯ ꓪꓴ-ꓢ ꓡꓰ ꓟꓸ ꓖꓶ ꓡ ꓟ ꓟꓸ ꓟꓲ ꓬꓲ ꓪꓴꓸ ꓕꓲ ꓕꓳ ꓟ ꓠꓬ ꓪꓴ-ꓢ ꓠꓬ ꓚꓰꓼ ꓫꓵꓽ ꓚꓰꓼ ꓙꓰ ꓮꓽ ꓙꓵ ꓟ ꓕꓯꓽ ꓢꓲ ꓗꓪ ꓙꓵꓽ ꓪ ꓠꓬꓲˍ ꓡꓳ ꓐꓯˍ ꓟ ꓟꓸ ꓟꓲ ꓥ ꓡꓳ꓿ ꓪꓴ-ꓢ ꓠꓬ ꓚꓰꓼ ꓫꓵꓽ ꓚꓰꓼ ꓙꓰ ꓮꓽ ꓙꓵ ꓟ ꓕꓯꓽ ꓢꓲ ꓗꓪ ꓙꓵꓽ ꓪ ꓠꓬꓲˍ ꓟ ꓪꓴ-ꓢ ꓥ ꓡꓳ꓿ ꓫꓵꓽ ꓪ ꓤ ꓐꓴ꓾ ꓬꓳ-ꓠ ꓕꓳ ꓶ ꓕꓲ ꓕꓱ ꓟ ꓬꓲ ꓟꓳꓻ ꓡꓯꓼ ꓔꓯ ꓐꓯ ꓟꓸ ꓖꓶ ꓠꓬꓲ꓿ ꓬꓳ-ꓠ ꓕꓳ ꓶ ꓕꓲ ꓕꓱ ꓬꓲ ꓪꓴꓸ ꓕꓲ ꓝꓲꓸ ꓗꓪ ꓠꓬ ꓪꓴ-ꓢ ꓡꓰ ꓬꓳ-ꓠ ꓔꓯ ꓗꓪ ꓠꓲ-ꓠꓲ-ꓪꓵ ꓥ ꓠꓲ-ꓠꓲ-ꓪꓵ ꓡꓳ ꓒꓱ ꓗꓪ ꓙꓰ ꓦꓲ ꓠꓬꓲ ꓬꓲ ꓪꓽ ꓬꓰˍ ꓟ ꓥꓶˍ ꓟ ꓕꓱ ꓟ ꓔꓯ ꓔꓳꓹˍ ꓟ ꓐꓯ ꓘꓶ ꓚ ꓬꓰ ꓐꓰ ꓪꓴ-ꓢ ꓡꓰ ꓬꓲ ꓔꓯ ꓝꓲ ꓩꓴ ꓗ꓿ ꓖꓳ ꓡꓱ ꓥ ꓟꓲ ꓬꓳ-ꓠ ꓠꓬ ꓪꓴ-ꓢ ꓝꓲˍ ꓟ ꓗꓪ ꓟꓽ ꓙꓰ ꓙꓰ ꓐꓰ ꓠꓬꓲ ꓔꓳꓸ ꓔꓳꓸ ꓫꓵ ꓔꓷꓹ ꓬꓰˍ ꓡꓳ꓿ ꓪꓴ-ꓢ ꓡꓰ ꓬꓲ ꓔꓯ ꓗꓪ ꓟꓲꓽ ꓟꓲ ꓓꓳ ꓖꓴ ꓐꓶ ꓓꓳ ꓡꓯꓸ ꓟꓳꓸ ꓛꓲ ꓙꓰ ꓐꓯˍ ꓟ ꓠꓬ ꓬꓲ ꓠꓬ ꓗꓪ ꓐꓶ ꓓꓵꓽ ꓡꓯꓸ ꓟꓳꓸ ꓛꓲ ꓗꓪ ꓕ ꓫꓱ ꓫꓵꓽ ꓗꓪ ꓔꓷꓹ ꓬꓰˍ ꓡꓳ꓿ ꓬꓲ ꓡꓲ ꓜꓲꓽ ꓦꓲ ꓠꓬꓲ ꓔꓷꓹ ꓬꓰˍ ꓥ ꓟꓲ ꓪꓴ-ꓢ ꓠꓬ ꓟꓴꓽ ꓗꓪ ꓟꓲ ꓠꓯ ꓚꓰꓼ ꓢꓴ ꓥ ꓟ ꓑꓳꓸ ꓓꓴ ꓠꓬꓲ ꓬꓲ ꓡꓳ ꓐꓱ ꓔꓯ ꓚꓰꓼ ꓢꓴ ꓥ ꓟ ꓑꓳꓸ ꓓꓴ ꓠꓬꓲ ꓬꓲ ꓟꓽ ꓔꓷꓹ ꓡꓰ꓿ ꓟꓲꓽ ꓦꓲ ꓕꓳ ꓥꓳꓽ ꓓꓽ ꓟ ꓙꓱꓼ ꓩꓴ ꓡ ꓝꓲ ꓦꓲ ꓠꓬꓲ ꓬꓲ ꓗꓪ ꓡꓳꓹ ꓬꓰ ꓕꓯ ꓠꓬ ꓬꓲ ꓔꓯ ꓠꓯꓼ ꓬꓲ ꓗꓪ ꓬꓲꓻ ꓙ ꓗꓪ ꓡꓳ ꓧꓳꓽ ꓗꓷ ꓦꓲ ꓠꓬꓲ ꓬꓲꓻ ꓙ ꓗꓪ ꓓꓵꓽ ꓬꓰ ꓕꓯ ꓪꓴ-ꓢ ꓠꓬ ꓙꓳˍ ꓟ ꓥ ꓕ ꓑꓳꓸ ꓔꓯ ꓚꓰꓼ ꓢꓴ ꓥꓪꓸ ꓓꓽ ꓟ ꓡꓯꓸ ꓥ ꓟꓲ ꓚꓰꓼ ꓢꓴ ꓥ ꓠꓬꓲ ꓥꓪꓸ ꓓꓽ ꓟ ꓡꓯꓸ ꓝꓲ ꓩꓴ ꓡ ꓦꓲ ꓠꓬꓲ ꓬꓲ ꓔꓯ ꓖꓴ ꓓꓵꓽ ꓡꓰ ꓝꓸ ꓡꓳ꓿ ꓖꓶ ꓠꓬꓲ ꓬꓳ-ꓠ ꓠꓬ ꓬꓳ-ꓠ ꓕꓶ ꓛꓲ ꓕꓱ ꓡꓳꓹ ꓬꓰ ꓖꓴ ꓗꓪ ꓬꓳ-ꓠ ꓠꓬ ꓥꓪꓸ ꓓꓽ ꓟ ꓦꓰꓼ ꓛꓲ ꓠꓯꓸ ꓗꓪ ꓢ ꓦꓬꓼ ꓢ ꓠꓬꓲ ꓔꓬ ꓬꓰ ꓡꓳ ꓔꓬ ꓠ ꓗꓷ ꓡꓰ ꓡꓳ꓿ ꓕꓱ ꓟ ꓠꓬ ꓬꓳ-ꓠ ꓕꓶ ꓛꓲ ꓕꓱ ꓟ ꓬꓲ ꓟꓳꓻ ꓡꓱ ꓥꓳ꓿ ꓥ ꓛꓲ ꓛꓲ ꓔꓳꓸ ꓗꓪ ꓐꓰ ꓬꓳ-ꓠ ꓕꓶ ꓛꓲ ꓕꓱ ꓗꓪ ꓐꓰ ꓪꓴ-ꓢ ꓠꓬ ꓚꓰꓼ ꓫꓵꓽ ꓚꓰꓼ ꓙꓵꓽ ꓮꓽ ꓙꓵ ꓟ ꓕꓯꓽ ꓢꓲ ꓗꓪ ꓙꓵꓽ ꓪ ꓠꓬꓲˍ ꓡꓳ ꓐꓯˍ ꓟ ꓟꓸ ꓖꓶ ꓡ ꓟ ꓔꓯ ꓣꓳ ꓡꓳꓸ ꓠꓬꓲ ꓓꓶ ꓬꓰ ꓡꓯ꓿ ꓬꓲ ꓪꓴꓸ ꓕꓲ ꓟ ꓟ ꓠꓬ 2 ꓝꓲꓸ ꓗꓪ ꓓꓯꓹ ꓡꓳ ꓥ꓿ 1 ꓝꓲꓸ ꓐꓰ 2 ꓝꓲꓸ ꓗꓪ ꓕꓱ ꓡꓱ ꓐꓳ ꓕ ꓬꓲ ꓧꓳꓽ ꓧꓪꓽ ꓐꓯ ꓘꓶ ꓠꓬ ꓱ-ꓟꓲ-ꓕ-ꓬ ꓬꓲ ꓤ ꓬꓳ-ꓠ ꓔꓯ ꓞꓲ ꓡ ꓢꓲ ꓕꓱ ꓡꓱ ꓐꓯˍ ꓡꓳ꓿ ꓔꓴ ꓠꓲ-ꓠꓲ-ꓪꓱ ꓡꓳ ꓒꓱ ꓓꓽ ꓟ ꓗꓪ ꓙꓰ ꓢꓲ ꓡꓳ ꓒꓱ ꓗꓪ ꓔꓬ ꓢꓴ ꓔꓯ ꓔꓳꓹ ꓘꓶꓽ ꓚ ꓖꓶ꓿ ꓮ ꓡꓲꓳ ꓐꓯ ꓠꓬ ꓬꓲ ꓪꓽ ꓥꓶˍ ꓟ ꓠꓽ ꓥꓪ ꓟꓲꓽ ꓙꓬ ꓗꓪ ꓓꓯ ꓞꓲ ꓡ ꓡꓳ꓿ ꓕꓱ ꓗꓪ ꓐꓰ ꓣꓳ ꓢꓳ ꓣꓴ ꓟꓶˍ ꓟ ꓠꓬ ꓫꓵꓽ ꓥ ꓫꓵꓽ ꓪ ꓤ ꓐꓴ꓿ ꓪꓴ-ꓢ ꓠꓬ ꓟꓲ ꓠꓯ ꓕꓯꓽ ꓫꓵ ꓗꓪ ꓪꓽ ꓠꓬꓲ ꓓꓰ ꓡꓰ ꓟ ꓗꓴꓷꓼ ꓓꓽ ꓟ ꓮꓽ ꓙꓵ ꓕꓯꓽ ꓢꓲ ꓗꓪ ꓥ ꓟꓲ ꓙꓵꓽ ꓪꓽ ꓠꓬꓲ ꓢꓴ ꓥ ꓡꓳ ꓐꓯˍ ꓟ ꓣꓳ ꓢꓷꓸ ꓓꓻ ꓡꓳ꓿ ꓠꓲ-ꓠꓲ-ꓪꓱ ꓡꓳ ꓒꓱ ꓖꓳ ꓟ ꓠꓬ ꓬꓹ-ꓫꓵ ꓗꓴꓷꓼ ꓮ-ꓢꓲ-ꓣꓲ-ꓬ ꓗꓴꓷꓼ ꓥ ꓡꓳ꓿ ꓮ-ꓢꓲ-ꓣꓲ-ꓬ ꓗꓴꓷꓼ ꓬꓹ-ꓫꓵ ꓗꓴꓷꓼ ꓕꓱ ꓟ ꓠꓬ ꓬꓳ-ꓠ ꓦꓬꓼ ꓠꓬꓲ ꓗꓪ ꓮꓽ ꓗꓶꓸ ꓪꓽ ꓠꓬꓲ ꓡ ꓔꓬ ꓡꓳ꓿ ꓬꓲ ꓖꓪ ꓖꓼ ꓡꓯꓼ ꓖꓼ ꓜꓲ ꓪ ꓔꓬ ꓟ ꓕꓱ ꓟ ꓔꓯ ꓥ ꓟꓲ ꓝꓮꓲ 30 ꓘꓳꓼ ꓞꓲ ꓠꓬ ꓬꓲ-ꓢꓷ-ꓡꓰ ꓟꓵꓽ ꓗꓪ ꓔꓯ ꓥ ꓟꓲ ꓓꓶꓽ ꓔꓯꓹ ꓙ ꓥꓳ꓾ ꓦꓴ ꓔꓯꓹ ꓙ ꓥꓳ꓿ ꓕꓱ ꓡꓱ ꓐꓰ ꓕꓱ ꓘꓶ ꓞꓲ ꓪꓽ ꓠꓬꓲ ꓔꓴ ꓡ ꓔꓬ ꓟ ꓗꓴꓷꓼ ꓓꓽ ꓟ ꓕꓲ ꓐ ꓥ ꓡꓳ꓿ ꓬꓲ ꓮ ꓘꓶ ꓞꓲ ꓪꓽ ꓠꓬꓲ ꓥ ꓟꓲ ꓟꓴꓽ ꓗꓪ ꓟꓲ ꓠꓯ ꓚꓰꓼ ꓢꓴ ꓞꓳ ꓤ ꓚꓰꓼ ꓢꓴ ꓠꓬ ꓪꓴ-ꓢ ꓥ ꓠꓬꓲ꓾ ꓪꓴ-ꓢ ꓠꓬ ꓬꓲ ꓪꓽ ꓬꓰ ꓔꓬ ꓟ ꓥꓶˍ ꓟ ꓕꓱ ꓟ ꓔꓯ ꓛꓰꓹ ꓠꓬꓲ ꓔꓬ ꓡꓳ ꓐꓯˍ ꓟ ꓔꓯ ꓣꓳ ꓡꓳꓸ ꓟꓳ ꓓ꓿ ꓬꓲ ꓪꓽ ꓬꓰˍ ꓟ ꓥꓶˍ ꓟ ꓕꓱ ꓟ ꓬꓲ ꓕꓲ ꓗꓪ ꓞꓲ ꓡ ꓔꓬ ꓟ ꓑꓶꓸ ꓓꓴ ꓠꓬꓲ ꓐꓯ ꓟꓴ ꓘꓶꓽ ꓠ ꓗꓹ ꓟ ꓬꓲ ꓕꓲ ꓗꓪ ꓞꓲ ꓡ ꓔꓬ ꓠꓬꓲ ꓪꓴ-ꓢ ꓠꓬ ꓬꓳ-ꓠ ꓔꓯ ꓝꓲ ꓢꓲ ꓠꓬꓲ ꓗꓪ ꓠꓲ-ꓠꓲ-ꓪꓰ ꓗꓪ ꓙꓰ ꓢꓲ ꓠꓲ-ꓠꓲ-ꓪꓰ ꓡ ꓞꓳ ꓔꓯ ꓓꓳꓽ ꓕꓱ ꓟ ꓚ ꓖꓶ ꓬꓲ ꓚ ꓡꓳ꓿ ꓬꓲ ꓪꓽ ꓔꓯ ꓔꓳꓹ ꓘꓶꓽ ꓐꓯ ꓬꓲ ꓚ ꓡꓳ꓿ ꓠꓴ ꓪꓽ ꓬꓰ ꓔꓬ ꓟ ꓠꓬ ꓪꓴ-ꓢ ꓔꓯ ꓒꓳꓹ ꓔꓳꓹ ꓪꓴ-ꓢ ꓠꓬ ꓠꓴ ꓪꓽ ꓔꓯ ꓟꓸ ꓜꓽ ꓥꓳ ꓐꓰ ꓚ ꓬꓲ ꓚ ꓫꓵꓽ ꓪ ꓤ ꓐꓴ꓿ ꓖꓳ ꓡꓱ ꓠꓬꓲ ꓣꓳ ꓫꓵꓽ ꓡꓳꓸ ꓟꓳ ꓓ ꓠꓲ-ꓠꓲ-ꓪꓰ ꓡ ꓞꓳ ꓠꓬ ꓬꓲ-ꓢꓷ-ꓡꓰ ꓡ ꓞꓳ ꓟꓽ ꓥ꓿ ꓬꓲ ꓪꓽ ꓠꓬ ꓪꓴ-ꓢ ꓑ ꓫꓬꓼ ꓟꓽ ꓥ꓿ ꓖꓳ ꓡꓱ ꓥ ꓟꓲ ꓪꓴ-ꓢ ꓚꓰꓼ ꓔ ꓟ ꓡ ꓞꓳ ꓥ ꓡꓳ꓿ ꓖꓳ ꓡꓱ ꓠꓬꓲ ꓬꓲ ꓮ ꓘꓶ ꓞꓲ ꓪꓽ ꓠꓬꓲ ꓥ ꓟꓲ ꓪꓴ-ꓢ ꓑ ꓫꓬꓼ ꓟꓽ ꓥ ꓟꓲ ꓪꓴ-ꓢ ꓔꓯ ꓟꓽ ꓢꓷꓸ ꓥ ꓟꓲ ꓪꓴ-ꓢ ꓠꓬ ꓬꓲ ꓪꓽ ꓕꓯ ꓫꓵ ꓗꓪ ꓙꓵꓽ ꓔꓬ ꓦꓲ ꓠꓬꓲ ꓬꓲ ꓬꓰ ꓔꓬ ꓟ ꓮꓽ ꓙꓵ ꓔꓯ ꓡꓳꓸ ꓔꓬ ꓡꓳ꓿ ꓛꓰꓻ ꓔꓬ ꓡꓳ꓿ ꓬꓲ ꓪꓽ ꓬꓰ ꓗꓷ ꓟ ꓥꓶˍ ꓟ ꓮꓽ ꓙꓵ ꓔꓯ ꓪꓴ-ꓢ ꓡꓰ ꓚꓱꓹ ꓖꓶˍ ꓥꓳ ꓐꓯˍ ꓟ ꓕꓱ ꓟ ꓔꓯ ꓣꓳ ꓡꓳꓸ ꓟꓳ ꓓ꓿ ꓪꓴ-ꓢ ꓠꓬ ꓟꓲ ꓠꓯ ꓗꓪ ꓮ ꓘꓶ ꓞꓲ ꓪꓽ ꓠꓬꓲˍ ꓟ ꓗꓴꓷꓼ ꓕꓯ ꓫꓵ ꓗꓪ ꓥ ꓟꓲ ꓙꓵꓽ ꓪ ꓠꓬꓲˍ ꓟ ꓔꓯ ꓣꓳ ꓬꓳ-ꓠ ꓕꓶ ꓗꓪ ꓐꓰ ꓣꓳ ꓔꓯ ꓟꓸ ꓖꓶ ꓡ ꓡꓳ꓿ ꓫꓬꓹ ꓧꓪ ꓡ ꓐꓴ ꓝꓮꓲ ꓠꓬ ꓫꓵꓽ ꓟꓸ ꓖꓶ ꓡ꓿ ꓪꓴ-ꓢ ꓠꓬ ꓟꓲꓽ ꓦꓲ ꓐꓰ ꓬꓲꓻ ꓙꓬ ꓕꓯꓽ ꓢꓲ ꓗꓪ ꓙꓵꓽ ꓪ ꓠꓬꓲˍ ꓡꓳ ꓐꓯˍ ꓟ ꓣꓳ ꓔꓯ ꓟꓸ ꓖꓶ ꓡ ꓡꓳ꓿ 4 ꓝꓲ ꓗꓪ ꓖꓳ ꓡꓱ ꓥ ꓟꓲ ꓬꓲ ꓧꓳꓽ ꓧꓪ ꓡꓰ ꓬꓲꓻ ꓡꓴꓽ ꓐꓱ ꓗꓪ ꓟꓲꓽ ꓦꓲ ꓓꓽ ꓟ ꓙꓱꓼ ꓔꓴ ꓡ ꓝꓲˍ ꓠꓬꓲ ꓐꓯ ꓫꓵ꓿ ꓟꓲꓽ ꓦꓲ ꓓꓽ ꓟ ꓙꓱꓼ ꓔꓴ ꓡ ꓝꓲ ꓢꓴˍ ꓟ ꓥ ꓬꓲ ꓧꓳꓽ ꓧꓪ ꓪꓴ-ꓢ ꓥ ꓡꓳ꓿ ꓫꓬꓹ ꓧꓪ ꓡ ꓐꓴ ꓮ ꓡꓲ ꓗꓹ ꓠꓬꓲ ꓥ ꓬꓲ ꓧꓳꓽ ꓧꓪ ꓪꓴ-ꓢ ꓠꓬ ꓟꓲꓽ ꓦꓲ ꓔꓯ ꓥ ꓟꓲ ꓬꓲꓻ ꓡꓴꓽ ꓐꓱ ꓔꓯ ꓥ ꓟꓲ ꓙꓵꓽ ꓪ ꓖꓶ ꓐ ꓡ ꓟ ꓮ ꓡꓲ ꓗꓹ ꓠꓬꓲ ꓥ ꓐꓯˍ ꓟ ꓕꓱ ꓟ ꓔꓯ ꓣꓳ ꓚꓬꓴ ꓖꓶ ꓫꓵ 9 ꓝꓲ ꓗꓪ ꓕꓱ ꓡꓱ ꓐꓳ ꓔ꓿ ꓬꓳ-ꓠ ꓡꓰ ꓐꓯˍ ꓟ ꓐꓯ ꓘꓶ ꓗꓪ ꓥꓪ ꓠꓬ ꓟꓴꓽ ꓗꓪ ꓗꓪ ꓟ ꓪꓴ-ꓢ ꓬꓲꓻ ꓡꓴꓽ ꓐꓱˍ ꓐꓰ ꓟꓲ ꓠꓯ ꓔꓯ ꓚꓰꓼ ꓢꓴ ꓬꓲ ꓧꓳꓽ ꓧꓪ ꓔꓯ ꓙꓳ ꓒꓵꓽ ꓢꓴ ꓥ ꓡꓳ꓿ ꓬꓲ ꓧꓳꓽ ꓧꓪ ꓠꓬ ꓟ ꓥ ꓟꓴꓽ ꓗꓪ ꓗꓪ ꓟ ꓪꓴ-ꓢ ꓥ ꓦꓲ ꓠꓬꓲ ꓬꓲ ꓠꓬ ꓟꓲ ꓬꓲꓻ ꓡꓴꓽ ꓐꓱˍ ꓐꓰ ꓟꓲ ꓠꓯ ꓔꓯ ꓟꓲ ꓩꓴ ꓔꓯ ꓚꓰꓼ ꓢꓴ ꓪꓴ-ꓢ ꓥ ꓡꓳ꓿ ꓬꓲ ꓚꓰꓼ ꓔ ꓟ ꓑꓶꓸ ꓓꓴ ꓠꓬꓲ ꓬꓲ ꓡꓰ ꓞꓳ ꓤ ꓔꓯ ꓟꓸ ꓜꓽ ꓠꓬꓲ ꓫꓵˍ ꓥ ꓟꓲ ꓬꓲ ꓣꓱꓽ ꓠ꓾ ꓞꓳ ꓤ ꓔꓯ ꓚꓬꓴ ꓠꓬꓲ ꓫꓵˍ ꓥ ꓟꓲ ꓬꓲ ꓬꓲꓻ ꓙꓬ ꓔꓯ ꓣꓱꓽ ꓠ꓾ ꓟꓲꓽ ꓦꓲ ꓔꓯ ꓣꓱꓽ ꓠ ꓟ ꓪꓴ-ꓢ ꓥ ꓟ ꓔꓯ ꓡꓳꓸ ꓟꓳ ꓓ꓿ ꓖꓳ ꓠꓬꓲ ꓪꓴ-ꓢ ꓠꓬ ꓟꓲꓽ ꓦꓲ ꓐꓰ ꓬꓲꓻ ꓙꓬ ꓐꓰ ꓬꓲꓻ ꓡꓴꓽ ꓐꓱ ꓮꓽ ꓙꓵ ꓔꓯ ꓙꓵꓽ ꓢꓴ ꓗꓪꓽ ꓫꓵꓽ ꓢꓴ ꓥꓳ ꓟ ꓮꓽ ꓙꓵ ꓕꓯ ꓫꓵ ꓗꓪ ꓙꓵꓽ ꓪ ꓠꓬꓲ ꓢꓴ ꓪꓴ-ꓢ ꓥ ꓡꓳ ꓐꓯˍ ꓟ ꓔꓯ ꓣꓳ ꓬꓳ-ꓠ ꓕꓶ ꓗꓪ ꓐꓰ ꓣꓳ ꓢꓳ ꓣꓳ ꓟꓳ ꓓ ꓡꓳ꓿ ꓫꓬꓹ ꓧꓪ ꓡ ꓐꓴ ꓝꓮꓲ ꓠꓬ ꓣꓳ ꓬꓳ-ꓠ ꓕꓶ ꓗꓪ ꓐꓰ ꓡꓳꓸ ꓟꓳˍ ꓟ ꓫꓵꓽ ꓥ꓿ ꓪꓴ-ꓢ ꓠꓬ ꓫꓵꓽ ꓕꓯ ꓫꓵ ꓗꓪ ꓙꓵꓽ ꓪ ꓠꓬꓲ꓾ ꓪꓴ-ꓢ ꓠꓬ ꓮꓽ ꓘꓶꓸ ꓣꓳˍ ꓟ ꓫꓵꓽ ꓪꓴ ꓕꓯ ꓢꓲ ꓗꓪ ꓥ ꓟꓲ ꓙꓵꓽ ꓪ ꓠꓬꓲˍ ꓡꓳ ꓐꓯˍ ꓟ ꓔꓯ ꓡꓳꓸ ꓟꓳ ꓓ꓿ ꓫꓬꓹ ꓪ ꓡ ꓐꓴ ꓕꓱ ꓟ ꓠꓬ ꓡꓲ ꓕꓳ ꓐꓰ ꓡꓳꓸ ꓟꓳˍ ꓐꓯ ꓠꓬ 7 ꓝꓲꓸ ꓗꓪ ꓬꓲ ꓪꓽ ꓡꓲ ꓓꓽ ꓟ ꓔꓯ ꓟꓲꓽ ꓦꓲ ꓕꓳ ꓥꓳ ꓙꓱꓽ ꓠꓬꓲ ꓓꓶꓽ ꓠꓬꓲ ꓬꓰ ꓡ ꓕꓯ ꓬꓲ ꓪꓽ ꓔꓳꓹ ꓜꓳꓽ ꓔꓯ ꓟ ꓫꓵꓽ ꓪꓴ ꓕꓱ ꓟ ꓠꓬ ꓡ ꓞꓳ ꓕꓲ ꓣꓳ ꓣꓳ ꓢꓲ ꓕꓲ ꓟ ꓟ ꓔꓯ ꓛꓬ ꓡꓰ ꓟ ꓑꓶꓸ ꓓꓴ ꓠꓬꓲ ꓟꓸ ꓜꓽ ꓡ ꓟ ꓥ ꓡꓳ꓿ ꓢꓲ ꓡꓰ ꓟꓸ ꓜꓽ ꓡ ꓟ ꓥ ꓡꓳ ꓐꓰ ꓡꓲ ꓗꓪ ꓔꓬ ꓟ ꓡ ꓞꓳ ꓕꓲ ꓘꓶꓽ ꓟ ꓠꓬ ꓙꓵꓻ꓿ ꓖꓳ ꓡꓱ ꓠꓬꓲ ꓮꓽ ꓟ ꓛꓬ ꓡꓰ ꓟ ꓑꓶꓸ ꓓꓴ ꓠꓬꓲ ꓮꓽ ꓟ ꓝꓴꓲ ꓑꓶꓸ ꓓꓴ ꓠꓬꓲ ꓟꓲꓽ ꓦꓲ ꓕꓳ ꓥꓳꓽ ꓕꓱ ꓟ ꓙꓱꓽ ꓡ ꓥ ꓐꓯ ꓟ ꓕꓱ ꓟ ꓔꓯ ꓢꓷꓸ ꓡꓰ ꓠꓹ ꓟ ꓬꓲ ꓪꓽ ꓠꓬ ꓢ ꓫꓱ ꓫꓱ ꓐꓯ꓿ ꓢ ꓫꓱ ꓫꓱ ꓟ ꓠꓬ ꓮ ꓡꓲ ꓕꓲ ꓣꓳ ꓟ ꓬꓲ ꓛꓬ ꓡꓰ ꓐꓯ ꓟ ꓔꓯ ꓢꓷꓸ ꓡꓰ ꓠꓹ ꓟ ꓬꓰ ꓟ ꓥ ꓡꓳ꓿ ꓢ ꓫꓱ ꓫꓱ ꓡꓳ ꓐꓯ ꓟ ꓠꓬ ꓫꓵꓽ ꓔꓯ ꓫꓱ ꓐꓯ ꓠꓬ ꓔꓯ ꓥꓳ ꓐꓯ ꓠꓬ ꓢꓲ ꓗꓸ ꓔ ꓮꓽ ꓟꓬ ꓢꓲ ꓗꓸ ꓓ ꓔꓱꓹ ꓟ ꓮꓽ ꓟꓬ ꓧꓪꓽ ꓚ ꓡ ꓦꓲ ꓠꓬꓲ ꓕꓲ ꓟ ꓟ ꓡꓯ ꓠꓬ ꓠꓬꓲ ꓠꓬꓲ ꓬꓰ ꓡ꓿ ꓖꓳ ꓠꓬꓲ ꓖꓳ ꓟ ꓡꓯ ꓠꓬ ꓟꓽ ꓟꓽ ꓢꓲ ꓝꓲ꓿ ꓖꓳ ꓠꓬ ꓕꓲ ꓣꓳ ꓕꓲ ꓣꓳ ꓕꓲ ꓣꓳ ꓢꓲ ꓕꓲ ꓣꓳ ꓕꓲ ꓣꓳ ꓕꓲ ꓣꓳ ꓢꓲ ꓖꓶ ꓠꓬ ꓠꓬꓲ ꓠꓬꓲ ꓟ ꓖꓳ ꓕꓲ ꓟ ꓟ ꓡꓯ ꓮꓽ ꓟ ꓢꓲ ꓟꓶ ꓡꓰ ꓠꓬ ꓖꓳ ꓕꓲ ꓣꓳ ꓟ ꓑꓶꓸ ꓓꓴ ꓠꓬꓲ ꓥꓳ ꓐꓯ ꓟ ꓖꓳ ꓟ ꓖꓳ ꓡꓱ ꓬꓰ ꓟ ꓔꓯ ꓐꓯ ꓡꓳ꓿ ꓕꓲ ꓟ ꓫꓱ ꓫꓱ ꓗ ꓥ ꓠꓬ ꓮꓽ ꓟꓬꓹ ꓙꓲ ꓣꓳ ꓟ ꓫꓱ ꓗꓳ ꓥ꓿ ꓥ ꓠꓬ ꓬꓳ-ꓦ ꓕꓱ ꓡꓱ ꓬꓰ ꓠꓬ ꓢ ꓫꓱ ꓫꓱ ꓠꓬ ꓬꓳ-ꓠ ꓔꓯ ꓟꓶ ꓡꓳ꓿ ꓬꓳ-ꓠ ꓔꓯ ꓟꓶ ꓡꓳ ꓐꓯ ꓡꓳ꓿ ꓥ ꓠꓬ ꓬꓳ-ꓠ ꓝꓴꓲ ꓬꓰ ꓗꓷ ꓟ ꓑꓶꓸ ꓓꓴ ꓠꓬꓲ ꓗꓷ ꓡꓳ ꓐꓯ ꓟ ꓔꓯ ꓬꓲ ꓪꓽ ꓢꓷꓸ ꓡꓰ ꓡꓳ꓿ ꓖꓳ ꓡꓱ ꓠꓬꓲ ꓫꓵꓽ ꓧꓪ ꓤ ꓐꓴ ꓕꓱ ꓘꓶ ꓞꓲ ꓢ ꓫꓱ ꓫꓱ ꓗꓽ ꓠꓯꓹ ꓟ ꓡꓰ ꓞꓲ ꓔꓯ ꓥ ꓟꓲ ꓪꓴ-ꓢ ꓬꓲ ꓙꓵꓽ ꓔꓬ ꓟ ꓔꓯ ꓡꓳꓸ ꓟꓳ꓿ ꓟꓲ ꓦꓲ ꓓꓳ ꓥꓳ ꓖꓳ ꓟ ꓝꓲ ꓩꓴ ꓡ ꓢꓲ ꓠꓬ ꓟ ꓥ ꓪꓴ-ꓢ ꓥ ꓮ ꓟ ꓡꓰ ꓗꓹ ꓬꓲ ꓝꓲ ꓩꓴ ꓡ ꓬꓳ-ꓠ ꓔꓯ ꓟꓸ ꓜꓽ ꓠꓹ ꓟ ꓬꓳ-ꓠ ꓬꓲ ꓪꓴ-ꓢ ꓔꓯ ꓟꓽ ꓠ ꓡꓳ ꓡꓳ ꓔꓷꓹ ꓬꓲ ꓔꓬ ꓟ ꓑꓶꓸ ꓓꓴ ꓠꓬꓲ ꓬꓲ ꓔꓯ ꓟꓸ ꓜꓽ ꓠꓹ ꓟ ꓝꓲ ꓩꓴ ꓡ ꓟ ꓥ ꓡꓳ꓿ ꓖꓳ ꓡꓱ ꓠꓬ ꓖꓳ ꓟꓲ ꓦꓲ ꓕꓳ ꓥꓳ ꓕꓱ ꓟ ꓮꓽ ꓟ ꓛ ꓖꓴ ꓥ ꓐꓰ ꓬꓲ ꓪꓽ ꓢ ꓫꓱ ꓫꓱ ꓔꓯ ꓮꓽ ꓟ ꓡꓯ ꓟꓶ ꓡ ꓬꓳ-ꓠ ꓡꓯ ꓟꓶ ꓡ ꓡꓳ꓿ ꓫꓵꓽ ꓧꓪ ꓤ ꓐꓴ ꓖꓳ ꓡꓱ ꓠꓬꓲ ꓪꓴ-ꓢ ꓠꓬ ꓟꓲ ꓦꓲ ꓕꓳ ꓥꓳ ꓓꓽ ꓟ ꓔꓯ ꓙꓵꓽ ꓔꓬ ꓟ ꓡꓰ ꓟꓽ ꓞꓲ꓾ ꓗꓴꓷꓼ ꓓꓽ ꓟ ꓔꓯ ꓙꓵꓽ ꓔꓬ ꓟ ꓡꓰ ꓟꓽ ꓞꓲ꓿ ꓬꓲ ꓠꓬ ꓮꓽ ꓘꓶꓸ ꓣꓳ ꓟ ꓢ ꓫꓱ ꓫꓱ ꓟ ꓡꓰ ꓞꓲ ꓔꓯ ꓥ ꓟꓲ ꓬꓲ ꓙꓵꓽ ꓔꓬ ꓡꓳ꓿ ꓖꓳ ꓟ ꓕꓯꓽ ꓫꓵ ꓗꓪ ꓬꓲ ꓙꓵꓽ ꓪ ꓠꓬꓲ ꓡꓳ ꓐꓯ ꓟ ꓔꓯ ꓣꓳ ꓡꓳꓸ ꓟꓳ ꓓ ꓫꓵꓽ ꓧꓪ ꓤ ꓐꓴ꓿ ꓝꓮꓲ ꓠꓬ ꓫꓵꓽ ꓟꓳ ꓣꓳ 17 ꓝꓲ ꓗꓪ ꓡꓳꓸ ꓠꓬꓲ ꓗꓷ ꓕꓯ ꓬꓳ-ꓠ ꓔꓯ ꓬꓲꓻ ꓙ ꓗꓪ ꓡꓳ ꓧꓳꓽ ꓗꓷ꓾ ꓬꓲꓻ ꓙ ꓗꓪ ꓬꓲ ꓬꓲꓻ ꓙ ꓗꓪ ꓛꓸ ꓫꓵ ꓬꓲ ꓔꓯ ꓕꓯ ꓮ ꓡ ꓫꓵ ꓗ ꓡꓬ ꓬꓲ ꓔꓯ ꓕꓯ ꓪꓴ-ꓢ ꓠꓬ ꓥꓪꓸ ꓓꓽ ꓟ ꓝꓲ ꓩꓴ ꓡ ꓦꓲ ꓠꓬꓲ ꓬꓲ ꓔꓯ ꓖꓴ ꓓꓵꓽ ꓡꓰ ꓦꓲ ꓠꓬꓲ ꓬꓳ-ꓠ ꓠꓬ ꓥꓪꓸ ꓓꓽ ꓟ ꓦꓲ ꓛꓲ ꓠꓯꓸ ꓗꓪ ꓔꓬ ꓡꓰꓳ ꓕꓱ ꓡꓱ ꓐꓯ ꓡꓳ꓿ ꓢ ꓦꓬꓼ ꓔꓬ ꓡꓳ ꓐꓯ ꓡꓳ꓿ ꓪꓴꓸ ꓠꓬ ꓫꓵꓽ ꓡꓳꓸ ꓟꓳ ꓓ ꓪꓴ-ꓢ ꓠꓬ ꓫꓸ ꓫꓵꓽ ꓫꓸ ꓙꓰ ꓕꓯ ꓫꓵ ꓗꓪ ꓙꓵꓽ ꓪ ꓠꓬꓲ ꓡꓳ ꓐꓯ ꓟ ꓔꓯ ꓡꓳꓸ ꓟꓳ ꓓ ꓡꓳ꓿ ꓮ ꓡꓲ ꓗꓹ ꓬꓲ ꓚꓰꓼ ꓔ ꓡꓳ꓿ ꓫꓵꓽ ꓧꓪ ꓤ ꓐꓴ ꓥꓪꓸ ꓓꓽ ꓟ ꓮ ꓘꓶ ꓝꓲ ꓪꓴꓽ ꓟ ꓬꓲꓻ ꓙ ꓠꓯ ꓬꓰ ꓮ ꓘꓶ ꓝꓲ ꓠꓯꓸꓼ ꓗꓪ ꓔꓬ ꓥ ꓟꓲ ꓪꓴ-ꓢ ꓡꓰ ꓬꓲ ꓔꓯ ꓝꓲ ꓦꓲ ꓠꓬꓲ ꓬꓲ ꓔꓯ ꓣꓱꓽ ꓐ ꓡ ꓟ ꓪꓴ-ꓢ ꓥ ꓡꓳ꓿ ꓫꓵꓽ ꓧꓪ ꓤ ꓐꓴ ꓠꓬ ꓪꓴ-ꓢ ꓠꓬ ꓙꓳ ꓟ ꓥ ꓕ ꓑꓳꓸ ꓔꓯ ꓙꓵꓽ ꓢꓴ ꓥ ꓟ꓾ ꓢꓪꓸ ꓟ ꓗꓪ ꓐꓰ ꓪꓴꓽ ꓟ ꓗꓪ ꓐꓰ ꓣꓳ ꓟ ꓗꓪ ꓞꓲ ꓮꓽ ꓙꓵ ꓔꓯ ꓙꓵꓽ ꓢꓴ ꓥ ꓟ꓾ ꓙꓵꓽ ꓪ ꓠꓬꓲ ꓢꓴ ꓥ ꓟ ꓔꓯ ꓟ-ꓕꓲ-ꓕꓷ 10 ꓕꓱ 29 ꓝꓲ ꓗꓪ ꓢꓲ ꓒꓽ ꓬꓰ-ꓢꓴ ꓕꓱ ꓡꓱ ꓐꓯ ꓔ ꓡꓳ꓿ ꓠꓬ ꓕꓯ ꓡꓯꓼ ꓠꓬꓲ ꓟ ꓠꓬ ꓒꓴ ꓕꓲ ꓧꓶꓽ ꓐꓰ ꓪꓴꓽ ꓡꓳ ꓟꓽ ꓥ ꓡ꓿ ꓠꓴ ꓪꓽ ꓐꓹ ꓐ ꓠꓲꓹ ꓡꓶꓽ ꓟꓽ ꓥ ꓠꓬ ꓟꓲ ꓛꓬ ꓗꓪ ꓕꓲ ꓟꓽ ꓟꓲ ꓟꓽ ꓛꓲ ꓡꓰ꓿ ꓣꓳ ꓠꓬ ꓑꓶꓹ ꓓꓻ ꓢ ꓡꓰ ꓠꓬ ꓕꓯ ꓡꓯꓼ ꓖꓳ ꓟ ꓑꓶꓹ ꓛꓲ ꓡ ꓟ ꓟꓽ ꓥ ꓫꓵꓽ ꓪ ꓡꓳ꓿ ꓪꓴ-ꓢ ꓬꓲ ꓠꓲꓹ ꓡꓶꓽ ꓟꓽ ꓙꓳ ꓠꓬ ꓠꓬ ꓕꓲ ꓟꓽ ꓥ ꓟꓲ ꓑꓶꓹ ꓛꓲ ꓡ ꓟꓽ ꓓ꓿ ꓪꓴ-ꓢ ꓬꓲ ꓠꓲꓹ ꓡꓶꓽ ꓟꓽ ꓙꓳ ꓙꓳ ꓐꓰ ꓟꓲ ꓠꓯ ꓗꓪ ꓒꓱꓼ ꓞꓹ ꓟ ꓮꓸ ꓫꓵ ꓥ ꓟꓲ ꓟꓽ ꓙꓳ ꓫꓵꓽ ꓧꓪ ꓤ ꓐꓴ꓿ ꓪꓴ-ꓢ ꓠꓬ ꓕꓱ ꓗꓷ ꓞꓲ ꓙꓵꓽ ꓪ ꓠꓬꓲˍ ꓟ ꓪꓴ-ꓢ ꓥ ꓡꓳ ꓫꓵꓽ ꓧꓪ ꓤ ꓐꓴ꓿ ꓖꓳ ꓡꓱ ꓠꓬꓲ ꓫꓵꓽ ꓧꓪ ꓤ ꓐꓴ꓾ ꓟꓲ ꓠꓯ ꓕꓯꓽ ꓢꓲ ꓗꓪ ꓒꓱꓼ ꓞꓹ ꓟ ꓫꓵꓽ ꓪꓴ ꓪꓴꓽ ꓪꓴꓽ ꓣꓳ ꓣꓳ ꓮꓽ ꓙꓵ ꓟ ꓕꓯꓽ ꓢꓲ ꓗꓪ ꓪꓴ-ꓢ ꓬꓲ ꓙꓵꓽ ꓪ ꓠꓬꓲˍ ꓟ ꓥ ꓡꓳ꓿ ꓟꓲ ꓠꓯ ꓗꓪ ꓑ ꓙꓽˍ ꓟ ꓟꓵꓽ ꓓꓵˍ ꓟ ꓥ ꓣꓳ꓾ ꓮꓸ ꓔꓳꓸ ꓐꓬꓽˍ ꓟ ꓥ ꓣꓳ꓾ ꓬꓲꓻ ꓙ ꓟꓶˍ ꓟ ꓥ ꓣꓳ꓾ ꓝꓲ ꓠꓬ ꓝ ꓒꓴ ꓖꓳˍ ꓟ ꓥ ꓣꓳ꓾ ꓠꓻ ꓐꓲꓽ ꓓꓰ ꓖꓳˍ ꓟ ꓥ ꓣꓳ꓾ ꓕꓱ ꓟ ꓮꓽ ꓙꓵ ꓟ ꓕꓯꓽ ꓫꓵ ꓗꓪ ꓙꓵꓽ ꓪ ꓠꓬꓲ ꓢꓴ ꓠꓬ ꓪꓴ-ꓢ ꓬꓲ ꓥ ꓡꓳ ꓫꓵꓽ ꓧꓪ ꓤ ꓐꓴ꓿ ꓪꓴ-ꓢ ꓬꓲ ꓟꓽ ꓙꓵꓽ ꓔꓬ ꓟ ꓮꓸ ꓫꓵ ꓥ ꓟꓲ ꓟꓽ ꓙꓳ꓿ ꓝꓲ ꓠꓬ ꓪꓴ-ꓢ ꓠꓬ ꓬꓲ ꓙꓵꓽ ꓬꓲ ꓟꓳꓻ ꓦꓲ ꓠꓬꓲ ꓬꓲ ꓠꓲꓹ ꓡꓶꓽ ꓒꓱꓼ ꓡ ꓠꓹ ꓟ ꓬꓲ ꓙꓵꓽ ꓔꓬ ꓟ ꓥ ꓡꓳ꓿ ꓬꓲ ꓟꓱꓽ ꓬꓰ ꓔꓬ ꓟ ꓥ ꓡꓳ ꓫꓵꓽ ꓧꓪ ꓤ ꓐꓴ꓿ ꓬꓲ ꓗꓷ ꓔ ꓟ ꓔꓶ ꓙꓱꓽ ꓗꓪ ꓞꓰꓻ ꓠꓹ ꓟ ꓐꓱ ꓪꓴ-ꓢ ꓬꓲ ꓙꓵꓽ ꓪ ꓟꓳꓻ ꓦꓲ ꓠꓬꓲ ꓙꓵꓽ ꓪ ꓠꓬꓲ ꓦꓲ ꓠꓬꓲ ꓟꓱꓽ ꓬꓰ ꓔꓬ ꓟ ꓪꓴ-ꓢ ꓥ ꓡꓳ꓿ ꓮꓸ ꓫꓵ ꓔꓯ ꓥ ꓟꓲ ꓙꓵꓽ ꓪ ꓠꓬꓲˍ ꓟ ꓪꓴ-ꓢ ꓥ ꓡꓳ ꓫꓵꓽ ꓧꓪ ꓤ ꓐꓴ꓿ ꓬꓳ-ꓠ ꓕꓶ ꓶ ꓕꓲ ꓕꓱ ꓗꓪ ꓐꓰ ꓣꓳ ꓔꓯ ꓟꓸ ꓖꓶ ꓡ ꓟ ꓟꓸ ꓟꓲ ꓠꓬꓲꓽ ꓕꓳ ꓕꓲ ꓕꓳ ꓟ ꓠꓬ ꓮꓸ ꓫꓵ ꓥ ꓐꓯ ꓠꓬ ꓪꓴ-ꓢ ꓠꓬ ꓞꓳ ꓤ ꓠꓲꓹ ꓡꓶꓽ ꓕꓯꓽ ꓢꓲ ꓗꓪ ꓙꓵꓽ ꓪ ꓠꓬꓲˍ ꓡꓳ꓿ ꓪꓴ-ꓢ ꓠꓬ ꓞꓳ ꓤ ꓠꓲꓹ ꓡꓶꓽ ꓕꓯꓽ ꓫꓵ ꓗꓪ ꓙꓵꓽ ꓪ ꓠꓬꓲˍ ꓡꓳ꓿ ꓐꓯ ꓫꓵ ꓟ ꓠꓬ ꓫꓵ ꓥ꓿ ꓪꓴ-ꓢ ꓠꓬ ꓞꓳ ꓤ ꓚꓲ ꓛꓬ ꓠꓲꓹ ꓡꓶꓽ ꓠꓲꓹ ꓒꓴˍ ꓟ ꓗꓪ ꓐꓰ ꓢꓲ ꓣꓴˍ ꓟ ꓬꓰˍ ꓟ ꓮꓽ ꓙꓵ ꓕꓯꓽ ꓫꓵ ꓗꓪ ꓪꓴ-ꓢ ꓬꓲ ꓙꓵꓽ ꓪ ꓠꓬꓲˍ ꓟ ꓥ ꓡꓳ ꓐꓯˍ ꓟ ꓣꓳ ꓔꓯ ꓟꓸ ꓖꓶ ꓡ ꓡꓳ꓿ ꓠꓬ ꓕꓱ ꓟ ꓡꓰ ꓮ ꓡꓲ ꓐꓰ ꓟꓳꓻ ꓓ ꓬꓳ-ꓠ ꓕꓱ ꓟ ꓠꓬ ꓪꓴ-ꓢ ꓡꓰ ꓬꓲ ꓔꓯ ꓖꓪ ꓠꓲ-ꓠꓲ-ꓪꓵ ꓗꓪ ꓙꓰ ꓦꓲ ꓠꓬꓲ ꓬꓲ ꓪꓽ ꓔꓯ ꓔꓳꓹˍ ꓟ ꓟꓸ ꓟꓲ ꓚ ꓬꓰ ꓐꓯ ꓕꓯ ꓬꓲ ꓟꓽ ꓚ ꓚ ꓔꓳꓸ ꓔꓳꓸ ꓫꓵ ꓗꓪ ꓕ ꓫꓱ ꓫꓵ ꓗꓪ ꓔꓷꓹ ꓬꓰ ꓡꓳ꓿ ꓬꓲ ꓧꓳꓽ ꓧꓪ ꓒꓬꓱꓽ ꓕꓯ ꓗꓪ ꓐꓰ ꓛꓰꓹ ꓙꓰ ꓠꓹ ꓟ ꓫꓬꓼ ꓕꓵꓼˍ ꓡꓳ ꓣꓳ꓿ ꓪꓴ-ꓢ ꓔꓯ ꓟꓽ ꓠ ꓡꓳꓹ ꓡꓳ ꓔꓷꓹ ꓙꓰ ꓠꓹ ꓟ ꓫꓬꓼ ꓕꓵꓼˍ ꓡꓳ꓿ ꓬꓲ ꓔꓷꓹ ꓙꓰ ꓙ ꓡꓳ꓿ ꓪꓴꓸ ꓕꓯ ꓟ ꓦꓬꓼ ꓠꓬꓲ ꓗꓪ ꓕ ꓫꓱ ꓫꓵ ꓗꓪ ꓙꓰˍ ꓡꓳ ꓐꓯˍ ꓟ ꓠꓬ ꓕꓲ ꓠꓬꓲ ꓠꓬ ꓗꓪ ꓐꓰ ꓞꓰꓻ ꓓꓻˍ ꓟ ꓟꓽ ꓥ꓿ ꓕꓲ ꓠꓬꓲ ꓙꓵꓹ ꓗꓪ ꓐꓰ ꓞꓰꓻ ꓓꓻˍ ꓟ ꓟꓽ ꓥ꓿ ꓦ ꓐ ꓡꓲ ꓥꓪꓽ ꓟ ꓙꓰ ꓗꓸ ꓠꓯꓸ ꓦꓲ ꓠꓬꓲ ꓡꓰ ꓞꓰꓻ ꓓꓻˍ ꓟ ꓟꓬꓱꓽ ꓥ ꓡꓳ꓿ ꓖꓳ ꓡꓱ ꓥ ꓟꓲ ꓬꓲ ꓠꓬ ꓖꓳ ꓘꓶ ꓞꓲ ꓢ ꓙꓵ ꓜꓲꓼ ꓦꓲ ꓠꓬꓲ ꓪꓴ-ꓢ ꓐꓯ ꓘꓶ ꓟꓽ ꓠ ꓠꓹ ꓟꓽ ꓠ ꓡꓳꓹ ꓡꓳ ꓔꓷꓹ ꓬꓰ ꓡꓳ꓿ ꓬꓲ ꓕꓱ ꓡꓱ ꓐꓰ ꓝꓴꓲ ꓬꓰˍ ꓟ ꓗꓪ ꓐꓰ ꓠꓬꓲ ꓪꓴ-ꓢ ꓔꓯ ꓒꓳꓹ ꓔꓳꓹˍ ꓟ ꓗꓪ ꓐꓰ ꓮꓸ ꓫꓵ ꓓꓳ ꓡ꓿ ꓫꓵꓽ ꓪ ꓤ ꓐꓴ ꓣꓳ ꓛꓲ ꓛꓲ ꓔꓳ ꓗꓪ ꓡꓳꓸ ꓠꓬꓲ ꓥ꓿ ꓬꓲ ꓕꓱ ꓡꓱ ꓬꓰˍ ꓟ ꓗꓪ ꓐꓰ ꓞꓲ ꓞꓳ ꓝꓲꓸ ꓗꓪ ꓮꓸ ꓫꓵ ꓓꓳ ꓡ ꓐꓯ ꓠꓬ ꓖꓳ ꓕꓯ ꓡ ꓞꓳ ꓖꓳ ꓕꓲ ꓧꓳꓽ ꓟ ꓠꓬ ꓬꓲ ꓧꓳꓽ ꓧꓪ ꓔꓯ ꓮꓽ ꓘꓶꓸ ꓜꓳꓽ ꓢꓲ ꓬꓲ ꓪꓽ ꓡꓰ ꓬꓲ ꓧꓳꓽ ꓧꓪ ꓔꓯ ꓔꓲ ꓓꓴ ꓫꓬꓼ ꓔꓲ ꓖꓶ ꓢꓲ ꓪꓵꓼ ꓘꓶꓽ ꓪꓵꓼ ꓖꓶˍ ꓡꓳ꓿ ꓡ ꓞꓳ ꓖꓳ ꓕꓲ ꓧꓳꓽ ꓐꓯˍ ꓟ ꓠꓬ ꓡꓲ ꓖꓳ ꓟ ꓬꓲ ꓢꓲ ꓒꓽ ꓐꓰ ꓡꓲ ꓖꓳ ꓟ ꓠꓯꓸꓼ ꓗꓪ ꓟꓬꓱꓽ ꓬꓲꓼ ꓙ ꓢꓴ ꓕꓲ ꓜꓴꓻ ꓟ ꓔꓯ ꓐꓯˍ ꓟ ꓥ ꓡꓳ꓿ ꓬꓲ ꓪꓽ ꓠꓬ ꓪꓴ-ꓢ ꓔꓯ ꓟꓽ ꓢꓷ꓾ ꓬꓲ ꓪꓽ ꓠꓬ ꓠꓲꓽ ꓤ ꓢꓲ ꓤ ꓔꓯ ꓪꓴꓸ ꓓꓵ ꓕꓱꓼ ꓢꓴ ꓥ ꓡꓳ꓿ ꓖꓳ ꓡꓱ ꓥ ꓟꓲ ꓬꓳ-ꓠ ꓪꓴ-ꓢ ꓔꓯ ꓟꓽ ꓠ ꓡꓳꓹ ꓦꓲ ꓠꓬꓲ ꓔꓷꓹ ꓙꓰˍ ꓟ ꓗꓪ ꓐꓰ ꓬꓲ ꓧꓪꓽ ꓪꓴ-ꓢ ꓔꓯ ꓢꓷꓸ ꓡ ꓡꓳ ꓫꓵꓽ ꓪ ꓤ ꓐꓴ꓿ ꓬꓳ-ꓠ ꓬꓲ ꓗꓷ ꓟ ꓜꓳꓽˍ ꓟ ꓟꓽ ꓥ꓾ ꓧꓹ ꓟ ꓟꓽ ꓥ꓾ ꓕꓲ ꓟꓽ ꓧ ꓪꓴ-ꓢ ꓡꓰ ꓬꓲ ꓔꓯ ꓟꓸ ꓜꓽ ꓦꓲ ꓠꓬꓲ ꓖꓪ ꓟꓲꓽ ꓦꓲ ꓕꓳ ꓥꓳꓽ ꓓꓽ ꓟ ꓝꓲ ꓩꓴ ꓡ ꓠ ꓞꓲ ꓗꓷ ꓡꓰˍ ꓡꓳ꓿ ꓖꓳ ꓡꓱ ꓟꓽ ꓧ ꓟ ꓬꓰˍ ꓟ ꓗꓪ ꓐꓰ ꓥ ꓟꓲ ꓮꓸ ꓫꓵ ꓓꓳ ꓡ꓿ ꓖꓳ ꓗꓪ ꓔꓬ ꓟ ꓡꓲ ꓢꓲ ꓒꓽ ꓐꓰ ꓡꓲ ꓠꓯꓸꓼ ꓗꓪ ꓣꓱꓽ ꓙ ꓢꓴ ꓮꓽ ꓙꓵ ꓠꓬ ꓟꓴꓽ ꓗꓪ ꓟꓲ ꓛꓬ ꓚꓰꓼ ꓢꓴ ꓠꓬ ꓬꓲ ꓧꓳꓽ ꓧꓪꓽ ꓪꓴ-ꓢ ꓥ ꓡꓳ ꓐꓯˍ ꓟ ꓔꓯ ꓬꓲ ꓪꓽ ꓢꓷꓸ ꓡꓰ ꓦꓲ ꓠꓬꓲ ꓬꓲ ꓧꓳꓽ ꓧꓪꓽ ꓪꓴ-ꓢ ꓖꓳ ꓕꓲ ꓣꓳ ꓟ ꓔꓯ ꓬꓲ ꓪꓽ ꓫꓬꓼ ꓕꓲ ꓓꓴ ꓔꓲ ꓖꓶˍ ꓬꓲ ꓪꓽ ꓪꓴꓸ ꓓꓵ ꓕꓯ ꓝꓲ ꓠꓬ ꓫꓵꓽ ꓬꓲ ꓖ ꓬꓲ ꓪꓽ ꓪꓵꓼ ꓘꓶꓽ ꓪꓵꓼˍ ꓡꓳ꓾ ꓪꓵꓼ ꓘꓶꓽ ꓪꓵꓼˍ ꓡꓳ ꓐꓯˍ ꓟ ꓠꓬ ꓫꓵꓽ ꓥ ꓐꓯ ꓠꓬ ꓥꓪ ꓠꓴꓽ ꓠꓬ ꓪꓴ-ꓢ ꓠꓴ ꓔꓯ ꓣꓱꓽ ꓙ ꓥꓳ꓾ ꓠꓴ ꓔꓯ ꓦ ꓡꓱ ꓐꓳˍ ꓥꓳ ꓐꓰ ꓠꓬꓲ ꓪꓴ-ꓢ ꓔꓯ ꓬꓲ ꓪꓽ ꓤꓶꓻ ꓠꓬꓲ ꓔꓲ ꓖꓶˍ ꓟ ꓕꓱ ꓟ ꓔꓯ ꓐꓯˍ ꓟ ꓥ ꓡꓳ꓿ ꓬꓲ ꓪꓽ ꓪꓴ-ꓢ ꓔꓯ ꓢꓷꓸ ꓡ ꓡꓳ꓾ ꓪꓴ-ꓢ ꓔꓯ ꓧꓪ ꓗꓴꓸ ꓡ ꓡꓳ꓾ ꓪꓴ-ꓢ ꓬꓲ ꓪꓽ ꓠꓬꓲˍ ꓟ ꓔꓯ ꓟꓳꓻ ꓡꓰˍ ꓡꓳ꓿ ꓮ ꓡꓲ ꓗꓪ ꓐꓰ ꓥ ꓬꓳ-ꓠ ꓟꓸ ꓟꓲ ꓟꓸ ꓠꓬꓲ ꓥ ꓟꓽ ꓥ꓿ ꓬꓳ-ꓠ ꓬꓲ ꓝꓴꓲ ꓬꓰˍ ꓟ ꓠꓯꓸꓼ ꓗꓪ ꓐꓰ ꓓꓵꓽ ꓓꓳ ꓡ ꓟ ꓥ ꓡꓳ꓿ ꓬꓳ-ꓠ ꓬꓲ ꓬꓰˍ ꓟ ꓕꓱ ꓟ ꓠꓬ ꓟꓽ ꓛꓬ ꓐꓯˍ ꓟ ꓟꓽ ꓥ꓾ ꓛꓬ ꓡꓳ꓿ ꓪꓴ-ꓢ ꓡꓰ ꓔꓯ ꓟꓸ ꓜꓽ ꓡꓳ꓿ ꓖꓳ ꓡꓱ ꓥ ꓟꓲ ꓬꓳ-ꓠ ꓬꓲ ꓝꓴꓲ ꓬꓰ ꓠꓹ ꓟ ꓓꓵꓽ ꓙ ꓞꓷꓹ ꓗꓷ ꓟ ꓬꓲ ꓠꓲꓹ ꓡꓶꓽ ꓕꓱ ꓟ ꓕꓯꓽ ꓫꓵ ꓗꓪ ꓥ ꓟꓲ ꓪꓴ-ꓢ ꓬꓲ ꓙꓵꓽ ꓪ ꓠꓬꓲ ꓔꓬ ꓟ ꓑꓳꓸ ꓓꓴ ꓠꓬꓲ ꓖꓪ ꓬꓲ-ꓢꓷ-ꓡꓰ-ꓡ ꓞꓳ ꓟꓽ ꓥ ꓟ ꓐꓶꓽ ꓞꓳ ꓐꓴ ꓠꓲꓽ ꓤ ꓢꓲ ꓤ ꓔꓯ ꓪꓴꓸ ꓓꓵ ꓕꓱ ꓔꓬ ꓢꓴ ꓐꓴ ꓥ ꓟꓲ ꓪꓴ-ꓢ ꓔꓯ ꓢꓷꓸ ꓡꓰˍ ꓟ ꓦꓬꓼ ꓠꓬꓲ ꓔꓳꓹ ꓜꓳꓽ ꓪ ꓡꓰˍ ꓡꓳ꓿ ꓫꓵꓽ ꓧꓪ ꓤ ꓐꓴ ꓮꓽ ꓗꓶꓸ ꓓꓵꓽ ꓙ ꓟꓶ ꓓꓴ ꓙꓳˍ ꓫꓵꓽ ꓧꓪ ꓤ ꓐꓴ ꓪꓴ-ꓢ ꓬꓲ ꓙꓵꓽ ꓪ ꓠꓬꓲˍ ꓟ ꓕꓱ ꓟ ꓔꓯ ꓣꓳ ꓡꓳꓸ ꓠꓬꓲ ꓗꓷ ꓐꓷ ꓕꓯ ꓝꓴꓲ ꓬꓰˍ ꓟ ꓗꓪ ꓐꓰ ꓞꓳ ꓤ ꓥꓶˍ ꓟ ꓬꓰˍ ꓟ ꓗꓪ ꓐꓰ ꓥ ꓟꓲ ꓪꓴ-ꓢ ꓠꓬ ꓙꓲˍ ꓟ ꓕꓱ ꓟ ꓔꓯ ꓓꓱꓼ ꓓꓳ ꓡ ꓞꓲ ꓐ ꓡ ꓟ ꓪꓴ-ꓢ ꓥ ꓡꓳ ꓐꓯˍ ꓟ ꓔꓯ ꓡꓳꓸ ꓟꓳ ꓓ꓿ ꓕꓱ ꓗꓷ ꓞꓲ ꓪꓽ ꓠꓬꓲˍ ꓟ ꓪꓴ-ꓢ ꓥ꓿ ꓡ ꓞꓳ ꓙꓲˍ ꓟ ꓬꓰˍ ꓟ ꓗꓪ ꓐꓰ ꓡꓰ ꓙꓲˍ ꓟ ꓓꓳ ꓡ ꓟ ꓟꓽ ꓥ꓿ ꓥꓶˍ ꓟ ꓬꓰˍ ꓟ ꓗꓪ ꓐꓰ ꓥ ꓟꓲ ꓕꓱ ꓡꓱ ꓙꓲˍ ꓟ ꓓꓳ ꓡ ꓞꓲ ꓐ ꓡ ꓟ ꓪꓽ ꓠꓬꓲ ꓖꓴ ꓡꓰˍ ꓟ ꓙꓵꓽ ꓪꓽ ꓠꓬꓲˍ ꓟ ꓪꓴ-ꓢ ꓥ ꓡꓳ꓿ ꓫꓵꓽ ꓧꓪ ꓤ ꓐꓴ꓾ ꓫꓵꓽ ꓧꓪ ꓤ ꓐꓴ꓾ ꓬꓳ-ꓠ ꓕꓳ ꓶ 1 ꓕꓱ ꓗꓪ ꓐꓰ ꓬꓰ ꓧꓳꓽ ꓧꓪꓽ ꓪꓴ-ꓢ ꓠꓬ ꓬꓲꓻ ꓡꓴꓽ ꓐꓱ ꓐꓰ ꓟꓲ ꓛꓬ ꓔꓯ ꓚꓰꓼ ꓢꓴ ꓚꓰꓼ ꓦꓲ ꓠꓬꓲ ꓙꓵꓽ ꓔꓬ ꓢꓴ ꓪꓴ-ꓢ ꓥ ꓡꓳ ꓐꓯˍ ꓟ ꓕꓱ ꓟ ꓔꓯ ꓣꓳ ꓢꓳ ꓣꓴ ꓟꓳ ꓡꓰꓳ꓿ ꓮ ꓟꓶ ꓠꓬ ꓟ-ꓘꓳ ꓕꓳ ꓶ 4 ꓕꓱ 35 ꓝꓲꓸ ꓗꓪ ꓐꓰ 41 ꓝꓲꓸ ꓗꓪ ꓞꓲ ꓟ ꓟꓸ ꓟꓲ ꓔꓯ ꓡꓳꓸ ꓠꓬꓲ ꓓꓴ ꓬꓰ ꓡ꓿ ꓟꓸ ꓟꓲ ꓕꓱ ꓟ ꓠꓬ ꓕꓱ ꓬꓳ-ꓠ ꓕꓳ ꓶ ꓗꓪ ꓒꓱꓼ ꓗꓷ ꓟ ꓫꓵꓽ ꓪꓴ ꓔꓯ ꓮꓽ ꓘꓶꓸ ꓫꓱꓸ ꓫꓵꓽ ꓧꓪ ꓤ ꓐꓴ꓿ ꓬꓳ-ꓠ ꓠꓬ ꓡꓲ ꓘꓴ ꓠꓯꓸꓼ ꓗꓪ ꓓꓵꓽ ꓦꓲ ꓠꓬꓲ ꓟꓲꓽ ꓦꓲ ꓕꓳ ꓥꓳ ꓙꓱꓼ ꓠꓬꓲ ꓗꓷ ꓡ ꓕꓯ ꓥ ꓟꓲ ꓬꓲ ꓬꓲꓼ ꓟꓶ ꓔꓬ ꓟ ꓡꓰ ꓐꓰ ꓟ-ꓘꓳ ꓕꓳ ꓶ ꓗꓪ ꓥ ꓟꓲ ꓡ ꓞꓳ ꓕꓲ ꓣꓳ ꓟ ꓠꓬ ꓟꓲꓽ ꓦꓲ ꓕꓳ ꓥꓳ ꓙꓱꓼ ꓠꓬꓲ ꓗꓷ ꓡꓰ ꓥ ꓟꓲ ꓬꓲ ꓗꓪ ꓬꓲ ꓓꓻ ꓬꓲ ꓬꓲꓼ ꓟꓶ ꓔꓬ ꓐ ꓡ ꓡꓳ꓿ ꓣꓳ ꓟꓸ ꓘꓴ ꓔꓶ ꓔꓯ ꓥꓪ ꓚꓲ ꓛꓬ ꓔꓱꓹ ꓟꓸ ꓖꓶ ꓥꓳ ꓥ꓿ ꓖꓳ ꓕꓲ ꓠꓬꓲ ꓟꓰ ꓠꓬꓲ ꓠꓬ ꓬꓲ ꓡꓰ ꓬꓲ ꓪꓽ ꓔꓯ ꓣꓳ ꓖꓳ ꓐꓽ ꓢꓲ ꓗꓳꓸ ꓙꓰ ꓡꓯ ꓐꓯ ꓡꓳ꓿ ꓖꓳ ꓡꓱ ꓠꓬ ꓬꓲ ꓪꓽ ꓠꓽ ꓞꓳ ꓜꓴꓻ ꓖꓳ ꓟ ꓔꓯ ꓬꓲꓼ ꓙꓰ ꓝꓲ ꓢꓲ ꓬꓰ-ꓢꓴ ꓠꓬꓲꓸ ꓠꓸ ꓔꓬ ꓟ ꓡꓲ ꓗꓪ ꓬꓲ ꓖꓳ ꓡꓱ ꓬꓲ ꓔꓯ ꓧꓳꓽ ꓗꓳꓸ ꓙꓰˍ ꓡꓳ꓿ ꓠꓱꓸ ꓐꓯꓼ ꓡꓲˍ ꓟꓲ ꓬꓲ ꓐꓰ ꓕꓲ ꓞꓳꓹ ꓙꓰˍ ꓡꓳ꓿ ꓖꓳ ꓕꓯ ꓕꓳ ꓥꓳꓽ ꓓꓽ ꓟ ꓙꓱꓽ ꓔꓴ ꓡ ꓢꓲ ꓬꓲꓻ ꓡꓯꓼ ꓟꓰꓽ ꓓꓶꓽ ꓡ ꓟ ꓗꓪ ꓐꓰ ꓡꓲ ꓠꓯꓸꓼ ꓗꓪ ꓬꓲꓻ ꓙꓬ ꓐꓲ ꓡ ꓐꓰ ꓗꓹ ꓡꓳ꓿ ꓬꓲ ꓚꓲ ꓛꓬ ꓠꓽ ꓡꓲ ꓟꓶꓸ ꓗꓪ ꓪꓴꓸ ꓖꓳꓼ ꓡꓳ ꓖꓳꓼ ꓢꓲ ꓬꓲꓼ ꓟꓶ ꓔꓬ ꓡꓳ꓿ ꓬꓲ ꓪꓽ ꓬꓲ ꓔꓯ ꓬꓲꓼ ꓠꓬꓲꓸ ꓢꓲ ꓬꓲ ꓔꓯ ꓟꓸ ꓒꓽꓳ ꓟꓴ ꓠꓴꓽ ꓫꓵꓻ ꓟ ꓔꓯ ꓠꓴ ꓟꓽ ꓗꓳꓸ ꓚꓱꓸ ꓡ ꓐꓯˍ ꓡꓳ꓿ ꓖꓳ ꓡꓱ ꓠꓬ ꓬꓲ ꓧꓪꓸ ꓛꓲꓽ ꓡ ꓢꓲ ꓟꓲꓽ ꓦꓲ ꓔꓯ ꓕꓼ ꓢꓲ ꓠꓬꓲ ꓬꓲꓻ ꓡꓴꓽ ꓐꓱ ꓔꓯ ꓢꓲ ꓡꓲ ꓐꓰ ꓠꓽ ꓡꓰ ꓦ ꓐꓯˍ ꓡꓳ꓿ ꓟꓲꓽ ꓦꓲ ꓠꓬ ꓬꓲ ꓕꓱ ꓡꓱ ꓠꓽ ꓡꓰ ꓢꓲ ꓢꓲ ꓡꓲ ꓐꓰ ꓗꓷ ꓡꓰꓳ꓿ ꓬꓲ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓙꓳˍ ꓡꓳ꓿ ꓠꓴ ꓪꓽ ꓙꓵꓻ ꓠꓲꓹ ꓟꓽ ꓙꓳ ꓫꓵꓽ ꓡ ꓐꓯˍ ꓡꓳ꓿ ꓬꓲ ꓪꓽ ꓠꓽ ꓮꓽ ꓘꓶꓸ ꓜꓳꓽ ꓠꓬꓲ ꓕꓲ ꓣꓳ ꓞꓳ ꓕꓲ ꓣꓳ ꓐꓯ ꓡꓯꓽ ꓘꓳ ꓢꓲ ꓕꓱ ꓟ ꓠꓬ ꓮꓽ ꓟ ꓥ ꓡꓳ꓿ ꓟꓲꓽ ꓦꓲ ꓐꓰ ꓬꓲꓻ ꓙꓬ ꓟꓲ ꓬꓲ ꓔꓯ ꓠ ꓡꓳ ꓡꓳ ꓐꓯˍ ꓡꓳ꓿ ꓫꓬꓹ ꓪ ꓤ ꓐꓴ ꓬꓳ-ꓠ ꓕꓶ ꓗꓪ ꓟꓲꓽ ꓦꓲ ꓕꓳ ꓥꓳꓽ ꓔꓯ ꓠꓽ ꓡꓰ ꓝꓲ ꓢꓴ ꓮꓽ ꓟ ꓥ꓿ ꓪꓴ-ꓢ ꓥ ꓡꓳ꓿ ꓫꓬꓹ ꓪ ꓤ ꓐꓴ ꓪꓴ-ꓢ ꓟꓲ ꓬꓳ-ꓠ ꓔꓯ ꓬꓲꓻ ꓙꓬ ꓗꓪ ꓡꓳꓸ ꓧꓳꓽ ꓗꓷ ꓟ ꓕꓯ ꓟꓲꓽ ꓦꓲ ꓕꓳ ꓥꓳꓽ ꓫꓬꓼ ꓐꓰ ꓓꓽ ꓡꓰ ꓦꓲ ꓠꓬꓲ ꓡꓲ ꓢꓲ ꓒꓽ ꓐꓰ ꓗꓪ ꓔꓬ ꓟ ꓡ ꓞꓳ ꓮꓽ ꓙꓵ ꓠꓬ ꓓꓵꓽ ꓙꓽ ꓟꓶ ꓡꓰ ꓦꓲ ꓠꓬꓲ ꓬꓲ ꓧꓪꓽ ꓪꓴ-ꓢ ꓔꓯ ꓪꓴꓸ ꓓꓵ ꓕꓱ ꓠꓬꓲ ꓞꓳ ꓔꓲ ꓖꓶ ꓡꓳ꓿ ꓪꓴ-ꓢ ꓬꓰ ꓡꓳ ꓐꓯ ꓟ ꓔꓯ ꓬꓲ ꓪꓽ ꓢꓲ ꓮ ꓟꓶ ꓕꓱ ꓟꓸ ꓘꓴ ꓕꓶ ꓗꓪ ꓠꓬ ꓟꓲꓽ ꓦꓲ ꓕꓳ ꓥꓳꓽ ꓔꓯ ꓠꓽ ꓡꓰ ꓝꓲ ꓢꓴ ꓮꓽ ꓟ ꓥ꓿ ꓢꓲ ꓒꓽ ꓬꓰ-ꓢꓴ ꓙꓲ-ꓢꓴ ꓥ ꓡꓳ꓿ ꓫꓬꓹ ꓪ ꓤ ꓐꓴ ꓬꓲ ꓟꓸ ꓟꓲ ꓠꓬ ꓫꓵꓽ ꓥ꓿ ꓢꓲ ꓒꓽ ꓬꓰ-ꓢꓴ ꓙꓲ-ꓢꓴ ꓕꓱ ꓟ ꓠꓬ ꓟꓷꓽ ꓠꓷꓹ ꓝꓸ ꓒ ꓕꓲ ꓣꓳ ꓟꓽ ꓥ꓾ ꓡ ꓞꓳ ꓡꓲ ꓞꓲ ꓟꓽ ꓥ꓾ ꓟꓴꓽ ꓗꓪ ꓝꓲ ꓓꓴ ꓡꓶꓸ ꓟꓽ ꓥ꓾ ꓬꓲ ꓠꓬ ꓟꓽ ꓥ꓿ ꓬꓳ-ꓠ ꓕꓳ ꓶ ꓗꓪ ꓟ ꓬꓰ-ꓧꓳ-ꓧꓪ ꓪꓴ-ꓢ ꓖꓳ ꓟ ꓥ ꓡꓳ ꓐꓯ ꓟ ꓣꓳ ꓔꓯ ꓟꓸ ꓖꓶ ꓡ ꓡꓳ꓿ ꓫꓬꓹ ꓪ ꓤ ꓐꓴ ꓟꓸ ꓟꓲ ꓕꓱ ꓟ ꓘꓶꓸ ꓙꓳ ꓚꓬ ꓫꓬꓹ ꓪ ꓤ ꓐꓴ ꓟꓸ ꓟꓲ ꓕꓱ ꓕꓱ ꓟ ꓠꓬ ꓟꓸ ꓘꓴ ꓕꓶ ꓡꓲ ꓕꓱ ꓕꓱ ꓟ ꓠꓬ ꓣꓳ ꓔꓯ ꓫꓵ ꓟꓸ ꓖꓶ ꓡ꓿ ꓢꓲ ꓒꓽ ꓬꓰ-ꓢꓴ ꓠꓬ ꓮꓽ ꓟ ꓥ ꓡꓳ ꓐꓯ ꓟ ꓔꓯ ꓟꓸ ꓖꓶ ꓡ ꓔꓬ ꓡꓳ꓿ ꓫꓬꓹ ꓪ ꓤ ꓐꓴ ꓢꓲ ꓒꓽ ꓬꓰ-ꓢꓴ ꓙꓲ-ꓢꓴ ꓠꓬ ꓮꓽ ꓟ ꓥ꓾ ꓬꓳ-ꓠ ꓕꓳ ꓶ ꓗꓪ ꓟ ꓘꓶꓽ ꓫꓵꓽ ꓡꓱ ꓗꓪ ꓟ ꓬꓰ-ꓧꓳ-ꓧꓪ ꓪꓴ-ꓢ ꓖꓳ ꓟ ꓥ ꓡꓳ꓿ ꓬꓲꓻ ꓙꓬ ꓔꓯ ꓙꓵꓽ ꓢꓴ꓾ ꓟꓲꓽ ꓦꓲ ꓔꓯ ꓙꓵꓽ ꓢꓴ꓾ ꓕꓲ ꓪꓽ ꓖꓶ ꓗꓷ ꓠꓬ ꓠꓽ ꓡꓰ ꓝꓲ ꓐ ꓡ ꓢꓴ ꓪꓴ-ꓢ ꓥ ꓡꓳ ꓐꓯˍ ꓟ ꓖꓳ ꓟ ꓣꓳ ꓔꓯ ꓟꓸ ꓖꓶ ꓡ ꓔꓬ ꓡꓳ꓿ ꓕꓱ ꓟ ꓔꓯ ꓬꓲ ꓛꓳꓽ ꓒꓯꓹ ꓐꓴ ꓟꓽ ꓜꓽ ꓜꓲꓼ ꓬꓲ ꓜꓽ ꓜꓲꓼ ꓠ ꓗꓹ ꓫꓵꓽ ꓥꓳ꓿ ꓮ ꓡꓲ ꓗꓹ ꓠꓬꓲ ꓥ ꓫꓵꓽ ꓪ ꓤ ꓐꓴ꓿ ꓬꓲ ꓪꓽ ꓮ ꓡꓲ ꓗꓹ ꓠꓬꓲ ꓜꓽ ꓜꓲꓼ ꓠ ꓗꓹ ꓟꓲꓽ ꓦꓲ ꓕꓳ ꓥꓳꓽ ꓕꓱ ꓟ ꓟꓽ ꓙꓱꓼ ꓡ ꓧꓶꓸ ꓕꓯ ꓗꓪ ꓬꓲ ꓪꓽ ꓢꓲ ꓒꓽ ꓬꓰ-ꓢꓴ ꓡꓰ ꓬꓲ ꓪꓽ ꓔꓯ ꓓꓵꓽ ꓙꓽ ꓟꓶ ꓓꓴ ꓟꓬꓸ ꓬꓰ ꓟꓸ ꓶ ꓗꓳ꓿ ꓓꓵꓽ ꓙꓽ ꓟꓶ ꓓꓴ ꓖꓳ ꓟ ꓠꓬ ꓪꓴ-ꓢ ꓟꓽ ꓥ ꓬꓰ ꓟꓽ ꓐ ꓡ꓿ ꓮ ꓡꓲ ꓐꓰ ꓬꓰ ꓟꓸ ꓖꓶ ꓔ ꓟꓽ ꓩꓴ ꓓꓰ ꓢꓴ ꓔꓯ ꓓꓻ ꓡꓰ ꓝꓲ ꓐ ꓡ꓿ ꓝꓲ ꓠꓬ ꓞꓲ ꓢꓳꓸ ꓡꓯꓼ ꓢꓳꓸ ꓢꓴ ꓔꓯ ꓓꓻ ꓡꓰ ꓝꓲ ꓐ ꓡ꓿ ꓟꓬ ꓛꓱꓼ ꓢꓴ ꓔꓯ ꓥ ꓟꓲ ꓓꓻ ꓡꓰ ꓝꓲ ꓐ ꓡ꓿ ꓠꓻ ꓔꓬ ꓢꓴ ꓔꓯ ꓥ ꓟꓲ ꓓꓻ ꓡꓰ ꓝꓲ ꓐ ꓡ꓿ ꓢꓲ ꓒꓽ ꓬꓰ-ꓢꓴ ꓬꓰ ꓞꓼ ꓐꓰ ꓫꓬꓹ ꓖꓶ ꓞꓼ ꓐꓰ ꓓꓻ ꓬꓰ ꓡꓳ꓿ ꓝꓲ ꓠꓬ ꓠꓲꓽ ꓜꓲꓽ ꓢ ꓢꓴ ꓔꓯ ꓥ ꓖꓼ ꓓꓳ ꓖꓶ ꓐ ꓡ ꓡꓳ꓿ ꓢꓲ ꓒꓽ ꓬꓰ-ꓢꓴ ꓠꓬ ꓬꓲ ꓪꓽ ꓔꓯ ꓠꓲꓽ ꓜꓲꓽ ꓢ ꓢꓴ ꓔꓯ ꓥ ꓟꓲ ꓖꓼ ꓓꓳ ꓟꓳꓸ ꓖꓶ ꓥ꓿ ꓝꓲ ꓠꓬ ꓬꓲ ꓪꓽ ꓔꓯ ꓠꓻ ꓓꓴ ꓒꓬꓽ ꓢꓴ ꓔꓯ ꓥ ꓟꓲ ꓫꓬꓹ ꓖꓶ ꓕꓱ ꓗꓷ ꓞꓲ ꓬꓰ ꓟꓸ ꓖꓶ ꓗꓷ ꓡꓳ꓿ ꓢꓲ ꓒꓽ ꓬꓰ-ꓢꓴ ꓠꓻ ꓫꓬꓹ ꓒꓬꓽ ꓫꓬꓹ ꓟ ꓠꓬ ꓮ ꓟꓶ ꓕꓯ ꓮ ꓟꓶ ꓟ ꓦꓬꓼ ꓠꓬꓲ ꓗꓪ ꓖꓪ ꓢꓲꓽ ꓫꓬ ꓟ ꓦ ꓪꓽ ꓠꓬꓲˍ ꓟ ꓗꓪ ꓐꓰ ꓠꓻ ꓫꓬꓹ ꓡꓳ ꓐꓰ ꓠꓻ ꓫꓬꓹ ꓔꓬ ꓕꓲ ꓗ ꓟ ꓟꓸ ꓒ ꓖꓳ ꓕꓲ ꓗ ꓟ ꓡꓯꓸ ꓟꓽ ꓫꓱ꓿ ꓬꓲ ꓪꓽ ꓠꓻ ꓫꓬꓹ ꓟ ꓠꓬ ꓞꓲ ꓢꓳꓸ ꓔꓬ ꓢꓴ ꓔꓯ ꓠꓻ ꓫꓬꓹ ꓓꓻ ꓡꓰ ꓐꓳ ꓐꓯ ꓥ ꓟꓲ ꓮ ꓧꓪꓹ ꓬꓲꓼ ꓙꓬ ꓥ ꓟꓲ ꓮ ꓔꓯ ꓔ ꓑꓯ ꓔ ꓑꓯ ꓐꓰ ꓬꓲꓼ ꓙꓬ ꓡꓳ꓿ ꓢꓲ ꓒꓽ ꓬꓰ-ꓢꓴ ꓫꓬꓹ ꓖꓶ ꓟ ꓫꓱ ꓐꓰ ꓓꓻ ꓠꓬꓲ ꓫꓬꓼ ꓫꓬꓼ ꓡꓰ ꓔꓷꓹ ꓠꓬꓲ ꓕꓱ ꓠꓬꓲ ꓬꓰ ꓟꓽ ꓐ ꓡ ꓥ꓿ ꓥ ꓢꓲ ꓒꓽ ꓬꓰ-ꓢꓴ ꓬꓲ ꓔꓱ ꓗꓷ ꓞꓳ ꓪꓽ ꓠꓬꓲ ꓠꓬꓲ ꓡꓰ ꓬꓰ ꓟꓸ ꓖꓶ ꓖꓶ ꓥ ꓟꓲ ꓬꓲ ꓕꓲ ꓗ ꓟ ꓠꓬ ꓢꓲ ꓒꓽ ꓬꓰ-ꓢꓴ ꓮꓽ ꓟ ꓥ ꓟ ꓔꓯ ꓟꓽ ꓢꓷꓸ ꓔꓬ ꓦꓲ꓿ ꓖꓳ ꓟ ꓠꓬ ꓢꓲ ꓒꓽ ꓬꓰ-ꓢꓴ ꓬꓰ ꓗꓷ ꓟ ꓓꓵꓽ ꓙꓽ ꓟꓶ ꓓꓴ ꓮꓽ ꓙꓵ ꓠꓬ ꓬꓲ ꓠꓬ ꓪꓴ-ꓢ ꓥ ꓡꓳ ꓐꓯˍ ꓟ ꓔꓯ ꓟꓳꓸ ꓖꓶ ꓔꓬ ꓟ ꓥ ꓡꓳ꓿ ꓫꓵꓽ ꓧꓪ ꓤ ꓐꓴ ꓖꓳ ꓟ ꓔꓯ ꓬꓲ ꓛꓳꓽ ꓒꓯꓹ ꓐꓴ ꓟꓽ ꓢꓷꓸ꓿ ꓬꓲ ꓪꓽ ꓢꓷꓸ ꓡꓰ ꓥꓳ ꓐꓳ ꓐꓯ ꓠꓬ ꓟꓲꓽ ꓦꓲ ꓕꓳ ꓥꓪ ꓗꓷ ꓞꓲ ꓙꓱꓽ ꓡ ꓙꓱꓽ ꓡ ꓡꓲ ꓓꓽ ꓟ ꓔꓯ ꓔꓲꓸ ꓐꓶꓽ ꓡꓰ ꓥ ꓟꓲ ꓔꓲꓸ ꓐꓶꓽ ꓡꓰ ꓝꓲ꓾ ꓥꓪ ꓓꓽ ꓟ ꓘꓳꓼ ꓙꓽ ꓡ ꓔꓬ ꓥ ꓟꓲ ꓘꓳꓼ ꓙꓽ ꓡ ꓝꓲ꓿ ꓢꓲ ꓒꓽ ꓬꓰ-ꓢꓴ ꓬꓲ ꓪꓽ ꓐꓰ ꓕꓲ ꓡꓬ ꓔꓬ ꓠꓬ ꓬꓲ ꓮꓸ ꓫꓵ ꓙꓳ ꓓꓴ ꓟꓽ ꓙꓳ꓿ ꓥꓳ ꓡꓱ ꓥ ꓟꓲ ꓮ ꓟꓶ ꓠꓬ ꓬꓲ ꓪꓽ ꓢꓲ ꓒꓽ ꓬꓰ-ꓢꓴ ꓬꓲ ꓬꓰ ꓗꓷ ꓟ ꓓꓵꓽ ꓙꓽ ꓟꓶ ꓓꓴ ꓖꓳ ꓟ ꓮꓽ ꓙꓵ ꓠꓬ ꓢꓲ ꓒꓽ ꓬꓰ-ꓢꓴ ꓠꓬ ꓪꓴ-ꓢ ꓥ ꓡꓳ꓿ ꓬꓲ ꓪꓽ ꓦ ꓡꓱ ꓔꓬ ꓟ ꓬꓲ ꓧꓳꓽ ꓧꓪꓽ ꓪꓴ-ꓢ ꓐꓯ ꓟ ꓖꓳ ꓟ ꓥ ꓡꓳ ꓐꓯ ꓟ ꓕꓱ ꓟ ꓔꓯ ꓬꓲ ꓟꓽ ꓙꓽ ꓜꓲꓼ ꓟꓽ ꓑꓶꓸ ꓓꓴ ꓠꓬꓲ ꓟꓲꓽ ꓦꓲ ꓔꓳ ꓥꓳ ꓙꓱꓽ ꓡ ꓔꓯ ꓕꓯ ꓬꓲ ꓪꓽ ꓠꓬ ꓢꓲ ꓒꓽ ꓬꓰ-ꓢꓴ ꓔꓯ ꓙꓰ ꓦꓲ ꓠꓬꓲ ꓢꓲ ꓒꓽ ꓳ꓾ ꓠꓴ ꓪꓽ ꓠꓴ ꓫꓵꓻ ꓟ ꓔꓯ ꓠꓴ ꓟꓽ ꓗꓴ ꓚꓱꓺ ꓡ ꓐꓯ ꓢꓲ ꓒꓽ ꓬꓰ-ꓢꓴ ꓔꓯ ꓐꓯ ꓡꓰ ꓡꓳ꓿ ꓬꓲ ꓪꓽ ꓞꓲ ꓓꓴ ꓟꓶ ꓞꓲ ꓢ ꓓꓴ ꓓꓵꓽ ꓙꓽ ꓪꓴꓽ ꓧꓶ ꓓꓴ ꓜꓲꓼ ꓓꓴ ꓑꓶꓸ ꓓꓴ ꓠꓬꓲ ꓬꓲ ꓪꓽ ꓓꓵꓽ ꓙꓽ ꓪꓴꓽ ꓧꓶ ꓠꓬꓲ ꓗꓷ ꓡꓰ ꓚ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓪꓽ ꓔꓯ ꓠꓴ ꓪꓽ ꓠꓬ ꓮ ꓡꓲ ꓗꓹ ꓠꓬꓲ ꓙꓵꓻ ꓠꓲꓹ ꓟꓽ ꓙꓳ ꓦꓰꓽ ꓡ꓿ ꓠꓴ ꓪꓽ ꓙꓵꓻ ꓠꓲꓹ ꓟꓽ ꓙꓳ ꓦꓰꓽ ꓡ꓿ ꓮꓸ ꓫꓵ ꓐꓯ ꓠꓬꓲ ꓫꓸ ꓟ ꓥ꓾ ꓥꓪ ꓮꓽ ꓟ ꓥ ꓟ ꓔꓯ ꓠꓴ ꓪꓽ ꓕꓱ ꓟꓶ ꓞꓲ ꓥ ꓟꓲ ꓟꓽ ꓢꓷꓸ ꓦꓰꓽ ꓡ꓿ ꓥꓪ ꓠꓴ ꓪꓽ ꓔꓯ ꓕꓱ ꓟꓬ ꓞꓲ ꓓꓵꓽ ꓙꓽ ꓟꓶ ꓓꓴ ꓬꓰ ꓟꓸ ꓖꓶ ꓥ ꓟꓲ ꓠꓴ ꓟꓽ ꓢꓷꓸ ꓦꓰꓽ ꓡ ꓐꓰ ꓢꓲ ꓒꓽ ꓬꓰ-ꓢꓴ ꓐꓯ ꓔꓬ ꓟ ꓥ꓿ ꓖꓳ ꓡꓱ ꓠꓬꓲ ꓫꓵꓽ ꓧꓪ ꓤ ꓐꓴ ꓢꓲ ꓒꓽ ꓬꓰ-ꓢꓴ ꓙꓲ-ꓢꓴ ꓠꓬ ꓬꓰ-ꓧꓳ-ꓧꓪ ꓪꓴ-ꓢ ꓥ ꓡꓳ꓿ ꓣꓳ ꓬꓳ-ꓠ ꓕꓶꓻ ꓗꓪ ꓬꓳ-ꓠ ꓕꓶꓻ ꓗꓪ ꓐꓳ ꓔ ꓟ ꓬꓰ-ꓧꓳ-ꓧꓪ ꓪꓴ-ꓢ ꓖꓳ ꓟ ꓠꓬ ꓢꓲ ꓒꓽ ꓬꓰ-ꓢꓴ ꓔꓯ ꓚꓱꓹ ꓣꓳ ꓟ ꓥꓳ꓿ ꓢꓲ ꓒꓽ ꓬꓰ-ꓢꓴ ꓠꓬ ꓬꓳ-ꓠ ꓕꓶꓻ ꓗꓪ ꓘꓶꓽ ꓫꓵꓽ ꓡꓱꓼ ꓗꓪ ꓐꓳ ꓔ ꓟ ꓬꓰ-ꓧꓳ-ꓧꓪ ꓪꓴ-ꓢ ꓖꓳ ꓟ ꓥ ꓡꓳ꓿ ꓫꓵꓽ ꓧꓪ ꓤ ꓐꓴ ꓬꓰ-ꓧꓳ-ꓧꓪ ꓪꓴ-ꓢ ꓠꓬ ꓞꓳ ꓤ ꓒꓬꓱꓼ ꓡ ꓦꓲ ꓠꓬꓲ ꓞꓳ ꓤ ꓐꓯ ꓕꓲ ꓡꓬ ꓚꓬꓹ ꓡ ꓗꓷ ꓟ ꓥ ꓡꓳ꓿ ꓫꓵꓽ ꓧꓪ ꓤ ꓐꓴ ꓝꓮꓲ ꓠꓬ ꓬꓲ ꓠꓬ ꓮ ꓟꓶ ꓥ ꓟꓲ ꓣꓳ ꓐꓰ ꓬꓲ ꓔꓯ ꓦ ꓡꓱ ꓢꓴ ꓮꓽ ꓙꓵ ꓐꓰ ꓬꓲ ꓢꓲꓽ ꓫꓬ ꓟ ꓦ ꓗꓪ ꓐꓰ ꓮ ꓕꓯ ꓟꓲ ꓔꓬ ꓟ ꓲ-ꓟ-ꓠꓴ-ꓡꓲ ꓪꓴ-ꓢ ꓣꓳ ꓐꓰ ꓮ ꓕꓯ ꓟꓲ ꓔꓬ ꓟ ꓪꓴ-ꓢ ꓥ ꓡꓳ꓿ ꓣꓳ ꓕꓱ ꓟ ꓔꓯ ꓢꓲ ꓠꓬ ꓣꓳ ꓤꓲ ꓦꓬꓼ ꓠꓬꓲ ꓗꓪ ꓔꓳꓹ ꓜꓳꓽ ꓡ ꓟ ꓫꓵꓽ ꓪꓴ ꓞꓲ ꓢ ꓓꓴ ꓟꓳ ꓢ ꓓꓴ ꓓꓵꓽ ꓙꓽ ꓪꓴꓽ ꓧꓶ ꓓꓴ ꓮꓽ ꓙꓵ ꓟ ꓗꓪ ꓣꓳ ꓬꓰ ꓟ ꓠꓬ ꓣꓳ ꓒꓳꓹ ꓖꓶ ꓟ ꓠꓬ ꓪꓴ-ꓢ ꓔꓯ ꓟꓽ ꓢꓲ ꓢꓴ ꓒꓳꓹ ꓖꓶ ꓟ ꓔꓯ ꓟꓽ ꓫꓱ ꓡꓰꓳ꓿ ꓫꓵꓽ ꓪ ꓤ ꓐꓴ ꓖꓳ ꓡꓱ ꓠꓬꓲ ꓫꓵꓽ ꓪ ꓤ ꓐꓴ ꓠꓬꓲ ꓟꓲ ꓕꓲ ꓠꓬꓲ ꓣꓳ ꓬꓳ-ꓠ ꓕꓶ ꓕꓲ ꓕꓱ ꓗꓪ ꓐꓰ ꓣꓳ ꓢꓳ ꓣꓴ ꓟꓶ ꓡꓰ ꓟ ꓟꓸ ꓟꓲ ꓓꓽ ꓟ ꓠꓬ ꓫꓵꓽ ꓥ꓿ ꓪꓴ-ꓢ ꓙꓵꓽ ꓪ ꓠꓬꓲ ꓡꓳ꓿ ꓬꓲ ꓠꓬ ꓜꓳꓽ ꓟ ꓥ ꓕ ꓑꓳꓸ ꓚꓰꓼ ꓫꓵꓽ ꓚꓰꓼ ꓙꓰ ꓮꓽ ꓙꓵ ꓔꓯ ꓙꓵꓽ ꓙ ꓡꓳ꓿ ꓝꓲ ꓠꓬ ꓞꓳ ꓤ ꓬꓲ ꓠꓲꓹ ꓡꓶꓽ ꓓꓵꓽ ꓙꓽ ꓟ ꓮꓽ ꓙꓵ ꓕꓯ ꓫꓵ ꓗꓪ ꓥ ꓪꓴ-ꓢ ꓬꓲ ꓙꓵꓽ ꓪ ꓠꓬꓲ ꓡꓳ꓿ ꓞꓳ ꓥꓶ ꓗꓷ ꓞꓲ ꓥꓶ ꓟ ꓬꓰ ꓥ ꓟꓲ ꓝꓴꓲ ꓬꓰ ꓥ ꓟꓲ ꓖꓳ ꓟ ꓗꓪ ꓐꓰ ꓪꓴ-ꓢ ꓬꓲ ꓙꓵꓽ ꓪ ꓠꓬꓲ ꓦꓲ ꓠꓬꓲ ꓙꓲ ꓟ ꓬꓲ ꓓꓳ ꓡ ꓝꓲ ꓐ ꓡ ꓡꓳ ꓐꓯ ꓟ ꓔꓯ ꓣꓳ ꓡꓳꓸ ꓟꓳ꓿ ꓗꓴꓷꓼ ꓓꓽ ꓟ ꓔꓯ ꓥ ꓟꓲ ꓪꓴ-ꓢ ꓬꓲ ꓙꓵꓽ ꓔꓬ ꓟ ꓔꓯ ꓡꓳꓸ ꓟꓳ꓿ ꓥꓪ ꓓꓽ ꓟ ꓔꓯ ꓥ ꓟꓲ ꓪꓴ-ꓢ ꓬꓲ ꓙꓵꓽ ꓔꓬ꓿ ꓖꓳ ꓟ ꓡꓰ ꓟꓽ ꓞꓲ ꓮ ꓘꓶ ꓣꓳ ꓟ ꓫꓵꓽ ꓪꓴ ꓔꓯ ꓥ ꓟꓲ ꓪꓴ-ꓢ ꓬꓲ ꓙꓵꓽ ꓪ ꓠꓬꓲ ꓡꓳ꓿ ꓖꓳ ꓡꓱ ꓠꓬꓲ ꓪꓴ-ꓢ ꓬꓲ ꓙꓵꓽ ꓪ ꓠꓬꓲ ꓟ ꓟꓸ ꓟꓲ ꓕꓱ ꓟ ꓔꓯ ꓣꓳ ꓢꓷꓸ ꓟ ꓗꓪ ꓐꓰ ꓙꓵꓻ ꓘꓳ ꓣꓴ ꓟ ꓗꓪ ꓐꓰ ꓣꓳ ꓤꓲ ꓦꓬꓼ ꓠꓬꓲ ꓗꓪ ꓮ ꓡꓲ ꓫꓵꓽ ꓒꓬꓱꓼ ꓡ꓿ ꓠꓱ ꓖꓳ ꓟ ꓓ ꓫꓵꓽ ꓧꓪ ꓤ ꓐꓳ ꓣꓳ ꓤꓲ ꓦꓬꓼ ꓠꓬꓲ ꓗꓪ ꓡꓶꓸ ꓑ ꓡꓰ ꓓꓴ ꓟꓬ ꓙꓳ ꓡ ꓥꓳ꓿ ꓖꓳ ꓟ ꓗꓪ ꓐꓰ ꓢ ꓙꓲꓽ ꓟ ꓔꓯ ꓢꓷꓸ ꓙ ꓟꓳ ꓙ ꓠꓬꓲ ꓫꓸ꓿ ꓬꓲ ꓪꓴꓸ ꓕꓲ ꓜꓲꓽ ꓟ ꓠꓬ ꓫꓵꓽ ꓥ꓿ ꓣꓳ ꓤꓲ ꓦꓬꓼ ꓠꓬꓲ ꓗꓪ ꓓꓵꓽ ꓙꓽ ꓪꓴꓽ ꓧꓶ ꓓꓴ ꓗꓪ ꓡꓰ ꓠꓬꓲꓸ ꓞꓹ ꓟ ꓗꓪ ꓐꓰ ꓣꓳ ꓔꓯ ꓩꓴ ꓗꓷ ꓥꓳ꓿ ꓣꓳ ꓔꓳꓹ ꓜꓳꓽ ꓔꓬ ꓟ ꓫꓵꓽ ꓪꓴ ꓡ ꓞꓳ ꓗꓪ ꓐꓰ ꓥ ꓟꓲ ꓥ꓾ ꓥ ꓠꓬ ꓟꓲꓽ ꓦꓲ ꓕꓳ ꓥꓳ꓾ ꓫꓸ ꓫꓵꓽ ꓫꓸ ꓙꓰ ꓜꓲꓼ ꓓꓴ ꓟꓬ ꓑꓬ ꓓꓴ ꓮ ꓡꓲ ꓫꓵꓽ ꓗꓪ ꓐꓰ ꓡ ꓟ ꓗꓪ ꓐꓰ ꓓꓵꓽ ꓙꓽ ꓪꓴꓽ ꓧꓶ ꓔꓬ ꓥ ꓟꓲ ꓫꓵꓽ ꓧꓪ ꓤ ꓐꓴ꓿ ꓖꓳ ꓟ ꓮꓽ ꓙꓵ ꓔꓯ ꓙꓵꓽ ꓔꓬ ꓢꓴ꓾ ꓖꓳ ꓟ ꓕꓯꓽ ꓫꓵ ꓗꓪ ꓙꓵꓽ ꓪ ꓠꓬꓲ ꓢꓴ ꓠꓬ ꓣꓳ ꓔꓯ ꓠꓲꓹ ꓠꓵ ꓢꓴ ꓣꓳ ꓐꓹ ꓐ ꓪꓴ-ꓢ ꓥ ꓡꓳ ꓐꓯ ꓟ ꓔꓯ ꓢꓲ ꓕꓯ ꓣꓳ ꓬꓲ ꓠꓯꓸꓼ ꓗꓪ ꓢꓲ ꓡꓲ ꓟ ꓣꓳ ꓜꓳ ꓑ ꓡ ꓥꓳ꓿ ꓮ ꓟꓶ ꓥꓪ ꓚꓲ ꓛꓬ ꓤꓲ ꓦꓬꓼ ꓠꓬꓲ ꓗꓪ ꓔꓳꓹ ꓜꓳꓽ ꓔꓬ ꓟ ꓫꓵꓽ ꓪꓴ ꓔꓯ ꓐꓯ ꓟ ꓖꓶ ꓠꓬꓲ꓿ ꓚꓲ ꓛꓬ ꓠꓬ ꓪꓴ-ꓢ ꓣꓱꓽ ꓛꓰ ꓐꓰ ꓬꓲ ꓠꓲꓹ ꓡꓶꓽ ꓗꓪ ꓐꓰ ꓢꓲ-ꓖ-ꓑꓳ ꓡ ꓢꓲ ꓠꓬꓲ ꓟꓸ ꓟꓲ ꓢꓳ ꓔꓯ ꓟ ꓕꓲ ꓘꓳꓼ ꓙꓳ ꓥꓳ꓿ ꓮ ꓟꓶ ꓕꓲ ꓘꓳꓼ ꓐꓲ ꓡꓰ ꓠꓬ ꓝꓮꓲ ꓕꓲ ꓘꓳꓼ ꓢꓳ ꓠꓹ ꓟ ꓐꓱ ꓶ ꓪꓲ-ꓢ꓾ ꓢꓴ-ꓔꓴ-ꓓꓯ ꓪꓲ-ꓢ ꓕꓱ ꓟ ꓓꓰꓽ ꓠ ꓗꓹ ꓗꓴꓷꓼ ꓕꓱ ꓟ ꓗꓪ ꓔꓬ ꓦꓲ ꓠꓬꓲ ꓕꓶꓻ ꓢꓳ ꓠꓹ ꓟ ꓐꓱ ꓶ ꓕꓱ ꓟ ꓟꓽ ꓓꓰꓽ ꓔ ꓥꓳ ꓐꓳ ꓐꓯ ꓠꓬ ꓟꓯꓼ ꓒ ꓡꓰ ꓘꓳꓹ ꓜꓽ ꓡ ꓥꓳ꓾ ꓖꓼ ꓬꓲ ꓙꓰ ꓡ ꓥꓳ꓿ ꓖꓶ ꓠꓬ ꓥꓪ ꓚꓲ ꓛꓬ ꓕꓱ ꓟ ꓔꓯ ꓓꓰꓽ ꓔꓬ ꓟ ꓦ ꓐ ꓕꓲ ꓟ ꓐꓲ ꓡ ꓕꓱ ꓟꓽ ꓟꓶ ꓦꓰ꓿ ꓢ ꓖꓶ ꓠꓬꓲ ꓟꓲ ꓠꓬ ꓠꓽ ꓞꓳ ꓠꓬꓲ ꓢ ꓖꓶ ꓢꓲ ꓒꓽ ꓦꓬꓼ ꓠꓬꓲ ꓗꓳꓸ ꓖꓶ ꓦꓲ ꓠꓬꓲ ꓠꓽ ꓢ ꓠꓬꓲ ꓗꓪ ꓞꓰꓻ ꓠꓬ ꓥꓪ ꓮ ꓟꓶ ꓚꓲ ꓛꓬ ꓣꓱꓽ ꓔꓬ ꓟ ꓢꓴ-ꓔꓴ-ꓓꓯ ꓪꓲ-ꓢ ꓕꓱ ꓟ ꓬꓲ ꓦꓬꓼ ꓠꓬꓲ ꓖꓴ ꓡ ꓥꓳ꓿ ꓖꓶ ꓠꓬ ꓢꓲ-ꓖ-ꓑꓳ ꓪ ꓔꓬ ꓟꓽ ꓠꓳ꓿ ꓔꓬ ꓥꓳ ꓐꓳ ꓐꓯ ꓠꓬ ꓬꓲ ꓪꓽ ꓒꓴ ꓘꓳꓹ ꓜꓽ ꓡ ꓥꓳ꓿ ꓖꓳ ꓕꓯ ꓟ ꓦꓬꓼ ꓠꓬꓲ ꓗꓪ ꓘꓳ-ꓪꓲ-19 ꓟꓽ ꓠꓽ ꓟ ꓦꓬꓼ ꓠꓬꓲ ꓗꓪ ꓠꓬ ꓗꓪ ꓟꓽ-ꓡꓲ-ꓫꓬ ꓪ ꓚꓲ ꓔꓶ ꓙꓰ ꓦꓲ ꓠꓬꓲ ꓚꓱꓹ ꓬꓲꓼ ꓡ ꓦꓲ ꓠꓬꓲ ꓚꓲ ꓕꓲ ꓧꓪ ꓦ ꓐ ꓕꓲ ꓟ ꓪꓲ-ꓢ ꓟꓶ ꓓꓻ ꓡꓳ꓿ ꓖꓳ ꓡꓱ ꓥ ꓟꓲ ꓮ ꓟꓶ ꓠꓬ ꓘꓳ-ꓪꓲ-19 ꓠꓽ ꓟ ꓑꓳꓸ ꓓꓴ ꓠꓬꓲ ꓖꓳ ꓡꓱ ꓬꓰ ꓟꓽ ꓠ꓿ ꓮ ꓟꓶ ꓚꓲ ꓛꓬ ꓔꓬ ꓟ ꓗꓴꓷꓼ ꓗꓪ ꓥ ꓟꓲ ꓐꓱ ꓬꓲꓼ ꓙꓰ ꓟꓽ ꓠ꓾ ꓐꓱ ꓦꓲ ꓕꓱ ꓟ ꓢ ꓢ ꓐꓱ ꓧꓪ ꓟꓶ ꓟꓽ ꓓ꓿ ꓖꓳ ꓡꓱ ꓠꓬ ꓮꓽ ꓘꓶꓸ ꓓꓵꓽ ꓙ ꓪꓴꓽ ꓧꓶ ꓔꓬ ꓟ ꓦꓬꓼ ꓠꓬꓲ ꓕꓲ ꓝꓲꓸ ꓟ ꓥ ꓡꓳ꓿ ꓫꓵꓽ ꓧꓪ ꓤ ꓐꓴ ꓖꓳ ꓡꓱ ꓥ ꓟꓲ ꓕꓱ ꓟ ꓮꓽ ꓙꓵ ꓔꓯ ꓙꓵꓽ ꓔꓬ ꓢꓴ ꓠꓬ ꓪꓴ-ꓢ ꓥ ꓡꓳ ꓐꓯ ꓟ ꓔꓯ ꓥꓪ ꓚꓲ ꓛꓬ ꓢꓷꓸ ꓡꓳ꓿ ꓥꓪ ꓚꓲ ꓛꓬ ꓙꓵꓽ ꓡꓳ꓿ ꓖꓳ ꓡꓱ ꓠꓬꓲ ꓢꓲ ꓒꓽ ꓢꓲ ꓟ ꓪꓴ ꓔꓯ ꓥ ꓟꓲ ꓚꓲ ꓛꓬ ꓔꓯ ꓪꓲ-ꓢ ꓖꓶ ꓠ ꓗꓹ ꓟ ꓢꓲ ꓒꓽ ꓢꓲ ꓟ ꓪꓴ ꓔꓯ ꓥ ꓟꓲ ꓪꓴ-ꓢ ꓙꓵꓽ ꓔꓬ ꓒꓱꓼ ꓡ ꓗꓷ ꓟ ꓫꓵꓽ ꓪꓴ ꓮꓽ ꓙꓵ ꓔꓯ ꓥ ꓟꓲ ꓪꓴ-ꓢ ꓙꓵꓽ ꓔꓬ ꓟ ꓑꓳꓸ ꓓꓴ ꓠꓬꓲ ꓮ ꓡꓲ ꓒꓱꓼ ꓡ ꓐꓳ ꓥ ꓟꓲ ꓚꓲ ꓛꓬ ꓬꓰ ꓠ ꓗꓹ ꓟ ꓔꓯ ꓮꓽ ꓙꓵ ꓦ ꓡꓱ ꓐꓳ ꓐꓳ ꓡꓰ ꓬꓰ ꓗꓷ ꓕꓯ ꓒꓱꓼ ꓡ ꓟ ꓮꓽ ꓙꓵ ꓗꓪ ꓪꓴ-ꓢ ꓔꓯ ꓡꓯꓼ ꓙꓱ ꓐ ꓔ ꓐ ꓡ ꓠꓬꓲ ꓕꓶ ꓞꓹ ꓢꓲ ꓠꓬꓲ ꓕꓶ ꓪ ꓢꓳ ꓥ ꓟꓲ ꓧꓹ ꓥꓳ꓿ ꓟꓽ ꓪ ꓢꓳ ꓢꓳ ꓬꓲꓼ ꓙꓰ ꓠ ꓗꓷ ꓡꓰ ꓐꓯ ꓥ ꓟꓲ ꓧꓹ ꓥꓳ꓿ ꓥ ꓠꓬ ꓕꓲ ꓫꓵꓽ ꓗꓷ ꓡꓰ ꓐꓯ ꓥ ꓟꓲ ꓪꓴ-ꓢ ꓠꓲꓹ ꓡꓶꓽ ꓥꓳ꓿ ꓙꓲˍ ꓟ ꓡꓰ ꓪꓴ-ꓢ ꓒꓱꓼ ꓡ ꓝꓲˍ ꓡꓳ ꓐꓯˍ ꓟ ꓔꓯ ꓦ ꓡꓱ ꓐꓳ ꓐ ꓡ ꓠꓬꓲ ꓢ ꓘꓪ ꓥ ꓟꓲ ꓬꓲꓼ ꓔ ꓐ ꓡ꓾ ꓬꓲꓼ ꓔ ꓬꓲꓼ ꓟꓶˍ ꓜꓽ ꓥ ꓟꓲ ꓜꓽ ꓐ ꓡ ꓡꓳ꓿ ꓖꓳ ꓡꓱ ꓠꓬꓲ ꓫꓵꓽ ꓧꓪ ꓤ ꓐꓴ ꓣꓳ ꓤꓲ ꓦꓬꓼ ꓠꓬꓲ ꓗꓪ ꓔꓳꓹ ꓜꓳꓽ ꓡ ꓟ ꓫꓵꓽ ꓪꓴ ꓮꓽ ꓙꓵ ꓟ ꓠꓯꓸꓼ ꓗꓪ ꓣꓳ ꓠꓬ ꓢꓲ ꓡꓲ ꓐꓰ ꓪꓴ-ꓢ ꓬꓲ ꓡꓯꓼ ꓖꓳ ꓗꓪ ꓬꓲꓼ ꓔ ꓔꓬ ꓐ ꓡ ꓠꓹ ꓟ ꓥꓪ ꓦ ꓡꓱ ꓔꓬ ꓟ ꓪꓴ-ꓢ ꓬꓲ ꓧꓪ ꓧꓪ ꓪꓴ-ꓢ ꓠꓬ ꓜꓳꓽˍ ꓟ ꓥ ꓕ ꓑꓳꓸ ꓔꓯ ꓙꓵꓽ ꓔꓬ ꓡꓳ ꓐꓯˍ ꓟ ꓕꓱ ꓟ ꓔꓯ ꓣꓳ ꓢꓷꓸ ꓔ ꓠ ꓗꓹ ꓡꓳ꓿ ꓣꓳ ꓠꓬꓲ ꓟ ꓠꓯꓸꓼ ꓗꓪ ꓙꓵꓽ ꓘꓳ ꓣꓴ ꓔ ꓠ ꓗꓹ ꓡꓳ꓿ ꓖꓳ ꓡꓱ ꓠꓬ ꓣꓳ ꓥꓶˍ ꓟ ꓟꓽ ꓬꓰ ꓙꓳ꓿ ꓓꓵꓽ ꓙꓽ ꓪꓴꓽ ꓧꓶ ꓠꓬꓲ ꓜꓲ ꓒꓶꓽ ꓓꓳ ꓠꓬꓲ ꓬꓹ ꓒꓲ ꓛꓵꓽ ꓠꓬꓲ ꓣꓳ ꓕꓱ ꓡꓱ ꓐꓰ ꓓꓵꓽ ꓙꓽ ꓪꓴꓽ ꓧꓶˍ ꓟ ꓔꓯ ꓠꓽ ꓡꓰ ꓠ ꓞꓲ ꓣꓳ ꓟꓽ ꓬꓰꓳ꓿ ꓖꓳ ꓡꓱ ꓠꓬ ꓣꓳ ꓓꓵꓽ ꓙꓽ ꓪꓴꓽ ꓧꓶ ꓠꓬꓲ ꓥꓳ ꓡꓳꓸ ꓓꓴ ꓟꓽ ꓙꓳ ꓙꓳ ꓐꓰ ꓣꓳ ꓚꓲ ꓛꓬ ꓣꓳ ꓚꓲ ꓛꓬ ꓫꓬꓼ ꓟꓬ ꓔꓯ ꓣꓳ ꓧꓯꓸ ꓟ ꓟꓲ ꓣꓳ ꓟꓽ ꓬꓰꓳ꓿ ꓣꓳ ꓠꓬ ꓪꓴ-ꓢ ꓠꓯꓸꓼ ꓗꓪ ꓔꓬ ꓢꓲ ꓠꓬꓲ ꓪꓴ-ꓢ ꓔꓯ ꓦ ꓡꓱ ꓐꓳ ꓢꓲ ꓠꓬꓲ ꓬꓲ ꓡꓯꓼ ꓖꓴ ꓠꓯꓸ ꓗꓪ ꓣꓳ ꓬꓲ ꓔ ꓔꓬ ꓐ ꓡ ꓥꓳ꓿ ꓫꓬꓹ ꓧꓪ ꓤ ꓐꓴ ꓝꓮꓲ ꓠꓬ ꓪꓴ-ꓢ ꓙꓵꓽ ꓪ ꓠꓬꓲˍ ꓡꓳ ꓐꓯˍ ꓟ ꓟꓸ ꓟꓲ ꓔꓯ ꓙꓵꓻ ꓘꓳ ꓣꓴ ꓔ ꓟ ꓗꓪ ꓐꓰ ꓣꓳ ꓢꓷꓸ ꓦꓲ ꓠꓬꓲ ꓙꓵꓻ ꓘꓳ ꓣꓴ ꓔ ꓟ ꓗꓪ ꓐꓰ ꓣꓳ ꓠꓯꓸꓼ ꓗꓪ ꓓꓱꓽ ꓓꓳ ꓡ ꓟ ꓠꓬ ꓫꓵꓽ ꓥ꓿ ꓗꓳꓸ ꓡ ꓟ ꓤꓲ ꓦꓬꓼ ꓠꓬꓲ ꓗꓪ ꓣꓳ ꓔꓯ ꯉꓶꓸˍ ꓟ ꓬꓰ ꓖꓶ ꓡ ꓢꓴ ꓥ ꓠꓬ ꓣꓳ ꓔꓯ ꓙꓲˍ ꓟ ꓬꓰ ꓖꓶ ꓐ ꓡ ꓦꓲ ꓠꓬꓲ ꓟꓽ ꓬꓰ ꓖꓶ ꓐ ꓡ ꓢꓴ ꓔꓯ ꓣꓳ ꓖꓽ ꓖꓶ ꓐ ꓡ ꓥꓳ꓿ ꓫꓬꓹ ꓧꓪ ꓤ ꓐꓴ ꓣꓳ ꓕꓲ ꓤꓲ ꓟ ꓠꓯꓸꓼ ꓗꓪ ꓣꓳ ꓢꓴ ꓥ ꓟꓲ ꓪꓴꓽ ꓢꓴ ꓥ ꓟꓲ ꓞꓳ ꓟꓳꓽ ꓥ ꓟꓲ ꓣꓳ ꓤꓲ ꓦꓬꓼ ꓠꓬꓲ ꓠꓯꓸꓼ ꓗꓪ ꓣꓳ ꓔꓯ ꓥꓶꓸˍ ꓟ ꓬꓰ ꓖꓶ ꓡ ꓢꓴ ꓡ ꓞꓳ ꓙꓳˍ ꓥꓳ꓿ ꓝꓮꓲ ꓠꓬ ꓣꓳ ꓔꓯ ꓙꓲˍ ꓟ ꓬꓰ ꓖꓶ ꓐ ꓡ ꓥ ꓟꓲ ꓟꓽ ꓬꓰ ꓖꓶ ꓡ ꓟ ꓡ ꓞꓳ ꓙꓳˍ ꓥꓳ꓿ ꓖꓳ ꓡꓱ ꓫꓵꓽ ꓡ ꓞꓳ ꓔꓯ ꓠꓬ ꓣꓳ ꓮ ꓡꓲ ꓗꓷ ꓡ ꓣꓳ ꓠꓲꓹ ꓟ ꓦꓶ ꓡ ꓣꓳ ꓠꓲꓹ ꓜꓳ ꓡ ꓣꓳ ꓬꓰ ꓔꓯ ꓢꓸ ꓕꓱ ꓠꓲꓹ ꓟꓽ ꓫꓵ ꓣꓳ ꓬꓰ ꓐꓰ ꓙꓻ ꓡꓯꓽ ꓘꓳ ꓠꓲꓹ ꓟꓽ ꓫꓵ ꓕꓱ ꓡꓱ ꓐꓰ ꓗꓷ ꓡ ꓡꓳ꓿ ꓬꓲ ꓪꓽ ꓔꓯ ꓪꓽ ꓞꓲ ꓚꓱꓹ ꓖꓶ ꓠꓬꓲ ꓫꓵˍ ꓟ ꓠꓲꓹ ꓟ ꓜꓳ ꓡ ꓟ ꓥ ꓡꓳ꓿ ꓮꓽ ꓘꓶꓸ ꓓꓵꓽ ꓙꓽ ꓠꓬ ꓮꓽ ꓘꓶꓸ ꓖꓳ ꓡꓱ ꓥ ꓟꓲ ꓫꓬꓹ ꓧꓪ ꓤ ꓐꓴ ꓣꓳ ꓬꓳ-ꓢꓷ ꓟꓸ ꓟꓲ ꓔꓯ ꓓꓵꓽ ꓙꓽ ꓔ꓿ ꓬꓳ-ꓢꓷ ꓠꓬ ꓬꓲ ꓔꓯ ꓬꓲ ꓮꓸ ꓗꓳ ꓐꓴ ꓡꓰ ꓠꓲꓹ ꓜꓳ ꓦꓲ ꓠꓬꓲ ꓟꓬ ꓔꓳ ꓦꓲ ꓠꓬꓲ ꓞꓲ ꓫꓵꓽ ꓘꓳ ꓞꓹ ꓕꓯ ꓡꓰ ꓬꓲ ꓔꓯ ꓗꓪ ꓬꓲ ꓜꓲ ꓟꓵꓽ ꓗꓪ ꓪꓴꓽ ꓙꓽ ꓗꓷ ꓡꓳ꓿ ꓟꓽ ꓪꓴꓽ ꓙꓽ ꓧꓶꓸ ꓕꓯ ꓙꓳ ꓬꓲꓻ ꓙ ꓘꓴꓽ ꓗꓪ ꓕꓲ ꓧꓳꓽ ꓗꓷ ꓖꓳ ꓠꓬꓲ ꓖꓳ ꓚꓲ ꓔꓳ ꓐꓰ ꓣꓴ ꓓꓳ ꓡ ꓦꓲ ꓠꓬꓲ ꓗꓪ ꓬꓲ ꓜꓲ ꓡ ꓞꓳ ꓔꓯ ꓪꓴꓽ ꓙꓽ ꓗꓷ ꓦꓲ ꓠꓬꓲ ꓗꓪ ꓢꓴ ꓟꓵꓽ ꓗꓪ ꓞꓲ ꓫꓵꓽ ꓘꓳ ꓕꓯ ꓡꓰ ꓮ ꓐꓽ ꓟ ꓐꓰ ꓟꓳꓼ ꓪ ꓟꓳ ꓗꓪ ꓚꓳ ꓑꓸ ꓬꓰ ꓠ ꓗꓷ ꓡꓰ ꓡꓳ꓿ ꓚꓳ ꓑꓸ ꓬꓰ ꓦꓲ ꓠꓬꓲ ꓖꓳ ꓔꓳ ꓥ ꓟꓲ ꓢꓴ ꓡꓰ ꓘꓶꓻ ꓙꓽ ꓟ ꓠꓬꓲ ꓤ ꓟ ꓗꓶꓸ ꓟ ꓠꓬꓲ ꓖꓳ ꓟ ꓕꓱ ꓟ ꓔꓯ ꓟꓬ ꓔꓳ ꓜꓳꓽ ꓪ ꓡꓰ ꓗꓸ ꓠꓯ ꓡꓳ ꓬꓰ ꓕꓯ ꓬꓲ ꓢꓲ ꓒ ꓓꓽ ꓟ ꓒꓱ ꓡ ꓦꓲ ꓠꓬꓲ ꓬꓲ ꓮ ꓗꓳ ꓐꓴ ꓬꓲ ꓮ ꓐꓽ ꓟ ꓐꓴ ꓐꓰ ꓬꓲ ꓮ ꓐꓽ ꓐꓴ ꓐꓰ ꓟꓳꓻ ꓡꓯꓽ ꓘꓳ ꓪ ꓡꓰ ꓬꓲ ꓮ ꓐꓽ ꓫꓵꓽ ꓘꓽ ꓡꓰ ꓗꓸ ꓠꓯ ꓬꓲ ꓮ ꓗꓳ ꓐꓴ ꓠꓬ ꓬꓳ-ꓢꓷ ꓕꓱ ꓛꓰ ꓣꓳ ꓟ ꓠꓽ ꓮ ꓐꓽ ꓟꓽ ꓓꓬ ꓗꓷ ꓡꓰ ꓠꓽ ꓣꓳ ꓡꓯ ꓖꓳ ꓕꓯ ꓬꓲ ꓔꓯ ꓟꓽ ꓧ ꓟ ꓬꓰ ꓖꓶ ꓖꓶ ꓠꓬ ꓟꓶ ꓠꓽ ꓣꓳ ꓔꓯ ꓪꓽ ꓞꓲ ꓚꓱꓹ ꓡ ꓥꓳ ꓟ꓿ ꓖꓳ ꓡꓱ ꓠꓬꓲ ꓣꓳ ꓬꓲ ꓔꓯ ꓙꓰ ꓦꓲ ꓠꓬꓲ ꓢ ꓩꓴ ꓬꓲ ꓡꓯ ꓓꓰꓽ ꓬꓲ ꓡꓯ ꓐꓯ ꓦꓲ ꓠꓬꓲ ꓬꓳ-ꓢꓷ ꓔꓯ ꓡ ꓦꓲ ꓠꓬꓲ ꓬꓰ ꓗꓳ ꓐꓴ ꓠꓬ ꓓꓰꓽ ꓡ ꓡꓳ꓿ ꓬꓳ-ꓢꓷ ꓖꓳ ꓕꓯ ꓥꓪ ꓠꓴ ꓔꓯ ꓬꓰ ꓗꓷ ꓟ ꓥꓪ ꓠꓴ ꓔꓯ ꓖꓽ ꓖꓶ ꓡꓯ ꓐꓰ ꓮ ꓐꓽ ꓕꓱ ꓡꓱ ꓐꓯ ꓔꓲ ꓬꓰ ꓥꓪ ꓠꓴ ꓔꓯ ꓖꓽ ꓖꓶ ꓡꓯ ꓥꓪ ꓠꓴ ꓔꓯ ꓚꓳ ꓑꓸ ꓥꓳ ꓐꓰ ꓓꓰꓽ ꓬꓰ꓿ ꓖꓽ ꓬꓳ-ꓢꓷ ꓬꓲ ꓠꓲꓹ ꓟ ꓫꓸ ꓠꓬꓲ ꓠꓲꓹ ꓟ ꓜꓲ ꓠꓬꓲ ꓗꓷ ꓡꓰ ꓦꓲ ꓠꓬꓲ ꓮ ꓗꓳ ꓐꓴ ꓠꓴ ꓪꓽ ꓥꓪ ꓔꓯ ꓬꓰ ꓖꓶ ꓡ ꓟ ꓠꓬ ꓥꓶˍ ꓟ ꓬꓰ ꓖꓶ ꓡ꓿ ꓖꓳ ꓡꓱ ꓥ ꓟꓲ ꓪꓴ-ꓢ ꓡꓰ ꓥꓶˍ ꓟ ꓖꓳ ꓟ ꓔꓯ ꓙꓲˍ ꓟ ꓑꓶꓸ ꓡꓰ ꓢꓴ ꓐꓰ ꓐꓯ ꓖꓶˍ ꓡꓳ꓿ ꓫꓬꓹ ꓪ ꓤ ꓐꓳ ꓕꓲ ꓔꓳ ꓡꓳ ꓠꓬꓲ ꓬꓳ-ꓢꓷ ꓡꓰ ꓬꓰ ꓗꓳ ꓐꓴ ꓔꓯ ꓮ ꓡꓲ ꓟꓽ ꓗꓷ ꓬꓰ ꓗꓳ ꓐꓴ ꓮ ꓫꓵ ꓐꓯ ꓔꓯ ꓟꓽ ꓛꓵ ꓟꓽ ꓐꓯ꓿ ꓮ ꓗꓳ ꓐꓴ ꓠꓴ ꓥꓪ ꓔꓯ ꓪꓴꓽ ꓙꓽ ꓗꓷ ꓟ ꓠꓬ ꓠꓴ ꓠꓬꓲ ꓤ ꓥꓪ ꓔꓯ ꓠꓴ ꓪꓽ ꓟꓽ ꓠꓲꓹ ꓠꓵ ꓠꓵ ꓟꓬ ꓔꓳꓹ ꓦꓲ ꓠꓬꓲ ꓪꓴꓽ ꓤ ꓗꓷ ꓟ ꓠꓬ ꓥꓶˍ ꓟ ꓥꓳ꓾ ꓥꓶˍ ꓟ ꓬꓲ ꓓꓽ ꓟ ꓥꓳ꓿ ꓖꓳ ꓡꓱ ꓥ ꓟꓬ ꓗꓳ ꓐꓴ ꓪꓴ-ꓢ ꓡꓰ ꓥꓶˍ ꓟ ꓖꓳ ꓟ ꓔꓯ ꓙꓲˍ ꓟ ꓒꓬꓱꓼ ꓡ ꓝꓲ ꓗꓳ ꓐꓰ ꓬ-ꓗꓳ-ꓐꓴ ꓔꓯ ꓕꓱ ꓡꓱ ꓐꓯ ꓖꓶ꓿ ꓕꓱ ꓟ ꓠꓬ ꓮꓸ ꓫꓵ ꓑꓶꓸ ꓓꓴ ꓠꓬꓲ ꓥ꓾ ꓬꓳ-ꓢꓷ ꓬꓲ ꓠꓬ ꓬ-ꓗꓳ-ꓐꓴ ꓥꓶˍ ꓟ ꓕꓯꓽ ꓫꓵ ꓗꓪ ꓥꓶˍ ꓟ ꓬꓰˍ ꓟ ꓕꓯꓽ ꓫꓵ ꓗꓪ ꓙꓵꓽ ꓪ ꓠꓬꓲ ꓔꓬ ꓢꓴ ꓠꓬ ꓪꓴ-ꓢ ꓥ ꓡꓳ ꓐꓯˍ ꓟ ꓔꓯ ꓬꓲ ꓢꓷꓸ ꓢꓲ ꓠꓬꓲ ꓬ-ꓗꓳ-ꓐꓴ ꓬꓰˍ ꓟ ꓥꓶˍ ꓟ ꓖꓳ ꓟ ꓗꓪ ꓐꓰ ꓪꓴ-ꓢ ꓡꓰ ꓙꓲˍ ꓟ ꓒꓬꓱꓼ ꓡ ꓝꓲ ꓦꓲ ꓠꓬꓲ ꓬꓲ-ꓢꓷ-ꓡꓰ ꓐꓴ ꓔꓯ ꓬ-ꓗꓴ ꓕꓲ ꓦꓲ ꓢꓴ ꓔꓯ ꓥ ꓟꓲ ꓝꓲ ꓠꓬ ꓬꓲ ꓜꓲꓼ ꓡ ꓞꓳ ꓮꓽ ꓙꓵ ꓔꓯ ꓥ ꓟꓲ ꓝꓲ ꓠꓬ ꓖꓽ ꓡꓯꓼ ꓖꓽ ꓜꓲ ꓗꓪ ꓡ ꓞꓳ ꓮꓽ ꓟꓬꓸ ꓔꓯ ꓥ ꓟꓲ ꓫꓬꓼ ꓟꓬ ꓚꓱꓹˍ ꓟ ꓬꓲ ꓚꓱꓹ ꓓꓽ ꓟ ꓒꓬꓱꓼ ꓡ ꓝꓲˍ ꓡꓳ꓿ ꓖꓳ ꓡꓱ ꓠꓬꓲ ꓫꓬꓹ ꓧꓪ ꓤ ꓐꓴ ꓠꓴ ꓚꓲ ꓛꓬ ꓤꓲ ꓦꓬꓼ ꓠꓬꓲ ꓗꓪ ꓢꓴ ꓡꓰ ꓥꓶˍ ꓟ ꓬꓰ ꓖꓶ ꓡ ꓗꓷ ꓟ ꓔꓯ ꓓꓵꓽ ꓙꓽ ꓢꓲ ꓠꓬꓲ ꓥ ꓠꓬ ꓢꓴ ꓡꓰ ꓙꓲˍ ꓟ ꓬꓰ ꓖꓶ ꓐ ꓡ ꓥ ꓟꓲ ꓟꓽ ꓬꓰ ꓖꓶ ꓡ ꓟ ꓔꓯ ꓓꓵꓽ ꓙꓽ ꓢꓲ ꓠꓬꓲ ꓬꓲ ꓔꓯ ꓠꓲꓹ ꓜꓳ ꓔꓬ ꓠꓹ ꓟ ꓠꓲꓹ ꓟ ꓦꓶ ꓔꓬ ꓠꓹ ꓟ ꓟꓽ ꓥ꓿ ꓖꓳ ꓡꓱ ꓬꓰˍ ꓟ ꓗꓪ ꓐꓰ ꓦꓲ ꓠꓬꓲ ꓪꓴ-ꓢ ꓠꓲꓹ ꓒꓴˍ ꓟ ꓠꓲꓹ ꓡꓶꓽ ꓠꓲꓹ ꓒꓴˍ ꓟ ꓟꓽ ꓒꓬꓱꓼ ꓡ꓿ ꓥꓪ ꓚꓲ ꓛꓬ ꓤꓲ ꓦꓬꓼ ꓠꓬꓲ ꓗꓪ ꓥ ꓟꓲ ꓥꓪ ꓚꓲ ꓛꓬ ꓦꓵꓻ ꓡ ꓕꓲ ꓠꓬꓲ ꓗꓪ ꓐꓰ ꓠꓬꓲ ꓠꓬꓲꓸ ꓟꓲ ꓕꓲ ꓠꓬꓲ ꓗꓪ ꓞꓲ ꓥꓶˍ ꓟ ꓬꓰ ꓖꓶ ꓡ ꓗꓷ ꓟ ꓥꓪ ꓠꓴꓽ ꓕꓲ ꓦꓲ ꓢꓴ ꓔꓯ ꓥꓪ ꓠꓴꓽ ꓮꓸ ꓐꓽ ꓮꓸ ꓟ ꓦꓬꓼ ꓠꓬꓲ ꓗꓪ ꓐꓰ ꓥꓪ ꓠꓴꓽ ꓕꓲ ꓦꓲ ꓢꓴ ꓔꓯ ꓥꓶˍ ꓟ ꓬꓰ ꓖꓶ ꓡ ꓗꓷ ꓟ ꓡ ꓞꓳ ꓙꓳˍ ꓥꓳ꓿ ꓕꓲ ꓐꓱ ꓟ ꓠꓬ ꓙꓲˍ ꓟ ꓬꓰ ꓖꓶ ꓐ ꓡ ꓥ ꓟꓲ ꓟꓽ ꓬꓰ ꓖꓶ ꓐ ꓡ ꓟꓽ ꓬꓰ ꓖꓶ ꓡ ꓗꓷ ꓟ ꓡ ꓞꓳ ꓙꓳˍ ꓡꓳ꓿ ꓖꓳ ꓡꓱ ꓠꓬ ꓬꓲ ꓪꓽ ꓔꓯ ꓠꓲꓹ ꓟ ꓦꓶ ꓔꓬ ꓠꓲꓹ ꓜꓳ ꓔꓬ ꓠꓬꓲ ꓫꓵˍ ꓟ ꓠꓲꓹ ꓟ ꓜꓳ ꓡ ꓡꓳ꓿ ꓖꓳ ꓡꓱ ꓥ ꓟꓲ ꓫꓵꓽ ꓧꓪ ꓤ ꓐꓴ ꓥꓪ ꓟꓲ ꓕꓱ ꓟ ꓗꓪ ꓐꓰ ꓥꓪ ꓚꓲ ꓛꓬ ꓔꓯ ꓫꓵꓽ ꓟꓸ ꓖꓶ ꓡ꓿ ꓞꓳ ꓥꓶ ꓐꓴ ꓥꓶˍ ꓟ ꓗꓷ ꓞꓲ ꓬꓰ ꓖꓶ ꓡ ꓥ ꓟꓲ ꓬꓲ ꓪꓽ ꓕꓯꓽ ꓫꓵ ꓗꓪ ꓙꓵꓽ ꓪ ꓠꓬꓲˍ ꓟ ꓠꓬ ꓪꓴ-ꓢ ꓥ ꓡꓳ ꓐꓯˍ ꓟ ꓔꓯ ꓬꓲ ꓪꓴ-ꓢ ꓡꓰ ꓥꓪ ꓚꓲ ꓛꓬ ꓔꓯ ꓟꓸ ꓖꓶ ꓡ ꓡꓳ꓿ ꓖꓳ ꓡꓱ ꓠꓬꓲ ꓥꓪ ꓚꓲ ꓛꓬ ꓠꓬ ꓬꓲ ꓪꓽ ꓔꓯ ꓠꓲꓹ ꓟ ꓦꓶ ꓔꓬ ꓓꓴ ꓟꓽ ꓥ꓿ ꓬꓲ ꓪꓽ ꓔꓯ ꓖꓽ ꓖꓶ ꓢꓲ ꓠꓬꓲ ꓥꓶˍ ꓟ ꓕꓱ ꓟ ꓔꓯ ꓥ ꓟꓲ ꓪꓴ-ꓢ ꓡꓰ ꓙꓲˍ ꓟ ꓒꓳꓹ ꓚꓱꓹ ꓬꓲꓼ ꓝꓲ ꓐ ꓡ ꓡꓳ ꓐꓯˍ ꓟ ꓔꓯ ꓕꓱ ꓟ ꓔꓯ ꓢꓷꓸ ꓢꓲ ꓠꓬꓲ ꓥꓶˍ ꓟ ꓖꓳ ꓡꓱ ꓫꓵꓽ ꓔꓳꓹ ꓜꓳꓽ ꓗꓷ ꓟ ꓗꓪ ꓐꓰ ꓥꓪ ꓠꓴꓽ ꓤꓲ ꓦꓬꓼ ꓠꓬꓲ ꓗꓪ ꓖꓳ ꓡꓱ ꓫꓵꓽ ꓔꓳꓹ ꓜꓳꓽ ꓗꓷ ꓟ ꓗꓪ ꓐꓰ ꓮ ꓡꓲ ꓫꓵꓽ ꓙꓲˍ ꓟ ꓪꓴ-ꓢ ꓡꓰ ꓬꓰ ꓖꓶ ꓡ ꓐꓯˍ ꓟ ꓔꓯ ꓓꓵꓽ ꓙꓽ ꓖꓪ ꓠꓬꓲ ꓔꓬ ꓓꓴ ꓥ ꓡꓳ꓿ ꓖꓳ ꓠꓬꓲ ꓡꓳꓹ ꓬꓰ ꓕꓲ ꓟ ꓟ ꓠꓬ ꓫꓵꓽ ꓥ꓿ ꓪꓴ-ꓢ ꓙꓵꓽ ꓪ ꓠꓬꓲˍ ꓡꓳ ꓐꓯˍ ꓟ ꓔꓯ ꓢꓷꓸ ꓕꓯ ꓣꓳ ꓠꓬ ꓮ ꓡꓲ ꓫꓵꓽ ꓡ ꓞꓳ ꓥ ꓐꓯˍ ꓥ ꓟꓲ ꓢꓪꓸ ꓕꓲ ꓣꓳ ꓟ ꓔꓯ ꓥ ꓟꓲ ꓪꓴꓽ ꓕꓲ ꓣꓳ ꓟ ꓔꓯ ꓥ ꓟꓲ ꓮ ꓘꓶ ꓞꓲ ꓣꓳˍ ꓟ ꓤ ꓠꓬꓲ ꓤ ꓮ ꓘꓶ ꓞꓲ ꓟꓽ ꓒꓵꓽ ꓟ ꓡ ꓞꓳ ꓮ ꓘꓶ ꓞꓲ ꓢꓲ ꓠꓲꓹ ꓟꓽ ꓙꓳ ꓟ ꓡ ꓞꓳ ꓔꓯ ꓥ ꓟꓲ ꓬꓯꓼ ꓑ ꓔꓯ ꓥ ꓟꓲ ꓝꓲ ꓠꓬ ꓞꓳ ꓟꓳꓻ ꓮ ꓘꓶ ꓞꓲ ꓟꓳꓻ ꓟ ꓬꓲ ꓤ ꓖꓴ ꓫꓱꓽ ꓟꓽ ꓐ ꓡ ꓬꓲ ꓖꓴ ꓬꓲ ꓔ ꓔꓯ ꓟ ꓡ ꓞꓳ ꓔꓯ ꓥ ꓟꓲ ꓮ ꓘꓶ ꓞꓲ ꓫꓵꓽ ꓔꓯ ꓥ ꓟꓲ ꓫꓵꓽ ꓧꓪ ꓤ ꓐꓴ ꓠꓴ ꓬꓰ ꓖꓶˍ ꓟ ꓕꓲ ꓫꓵꓽ ꓡꓰ ꓕꓲ ꓫꓵꓽ ꓮꓽ ꓙꓵ ꓕꓯ ꓫꓵ ꓗꓪ ꓪꓴ-ꓢ ꓬꓲ ꓙꓵꓽ ꓪ ꓠꓬꓲ ꓔꓬ ꓡꓳ꓿ ꓬꓲ ꓪꓽ ꓔꓯ ꓙꓵꓽ ꓔꓬ ꓟ ꓬꓲ ꓪꓽ ꓔꓯ ꓗꓪꓽ ꓫꓵꓽ ꓔꓬ ꓟ ꓠꓬ ꓪꓴ-ꓢ ꓥ ꓡꓳ꓿ ꓫꓵꓽ ꓪ ꓤ ꓐꓴ ꓖꓳ ꓡꓱ ꓠꓬꓲ ꓠꓴ ꓬꓰ ꓖꓶˍ ꓟ ꓮꓽ ꓙꓵ ꓗꓪ ꓪꓴ-ꓢ ꓬꓲ ꓡꓰ ꓐꓯ ꓟꓴ ꓘꓶꓽ ꓡ ꓥꓳ ꓐꓯˍ ꓟ ꓔꓯ ꓣꓳ ꓢꓷꓸ ꓔ ꓓꓴ ꓬꓰ ꓡ꓿ ꓪꓴ-ꓢ ꓬꓲ ꓠꓲꓹ ꓡꓶꓽ ꓠꓲꓹ ꓒꓴˍ ꓟ ꓔꓯ ꓡꓰ ꓬꓰˍ ꓟ ꓔꓯ ꓡꓰ ꓪꓴ-ꓢ ꓬꓲ ꓠꓲꓹ ꓒꓴˍ ꓡꓳ꓿ ꓪꓴ-ꓢ ꓬꓲ ꓤ ꓠꓱ ꓠꓬ ꓖꓳ ꓡꓱ ꓠꓬꓲ ꓫꓵꓽ ꓧꓪ ꓤ ꓐꓴ ꓙꓳˍ ꓟ ꓥ ꓕ ꓑꓳꓸ ꓔꓯ ꓪꓴ-ꓢ ꓬꓲ ꓙꓵꓽ ꓬꓲ ꓟꓳꓻ ꓔꓬ ꓡꓳ꓿ ꓪꓴ-ꓢ ꓬꓲ ꓙꓵꓽ ꓪꓽ ꓠꓬꓲ ꓔꓬ ꓡꓳ ꓐꓯˍ ꓟ ꓟꓸ ꓟꓲ ꓕꓱ ꓟ ꓡꓰ ꓣꓳ ꓔꓯ ꓠꓬ ꓔꓳꓹ ꓙꓳˍ ꓟ ꓫꓵꓽ ꓪꓴꓽ ꓮꓽ ꓙꓵ ꓟ ꓠꓯꓸꓼ ꓗꓪ ꓪꓴ-ꓢ ꓡꓯꓼ ꓖꓳ ꓗꓪ ꓬꓲꓼ ꓔ ꓐ ꓡ ꓟ ꓢꓲ ꓡꓲ ꓐꓰ ꓬꓲꓼ ꓔ ꓐ ꓡ ꓟ ꓡ ꓞꓳ ꓒꓬꓱꓼ ꓡ ꓝꓲ ꓓꓴ ꓬꓰ ꓡ꓿ ꓝꓲ ꓠꓬ ꓟꓸ ꓟꓲ ꓕꓱ ꓟ ꓗꓪ ꓐꓰ ꓧꓶꓸ ꓕꓯ ꓣꓳ ꓔꓯ ꓟꓽ ꓧ ꓟ ꓬꓰ ꓖꓶ ꓡ ꓗꓷ ꓟ ꓡ ꓞꓳ ꓝꓲ ꓠꓬ ꓧ ꓟ ꓬꓰ ꓖꓶ ꓐ ꓡ ꓥ ꓟꓲ ꓟꓽ ꓬꓰ ꓖꓶ ꓐ ꓡ ꓟ ꓡ ꓞꓳ ꓔꓯ ꓣꓳ ꓖꓽ ꓖꓶ ꓐ ꓡ ꓝꓲ ꓓꓴ ꓬꓰ ꓡ꓿ ꓝꓲ ꓠꓬ ꓣꓳ ꓟ ꓥ ꓕ ꓑꓳꓸ ꓔꓯ ꓪꓴ-ꓢ ꓬꓲ ꓙꓵꓽ ꓪꓽ ꓠꓬꓲ ꓔꓬ ꓡꓳ ꓐꓯˍ ꓟ ꓔꓯ ꓣꓳ ꓢꓷꓸˍ ꓟ ꓗꓪ ꓐꓰ ꓮ ꓗꓷ ꓞꓲ ꓣꓳˍ ꓟ ꓟꓽ ꓒꓵꓽ ꓟ ꓡ ꓞꓳ ꓔꓯ ꓥ ꓟꓲ ꓮ ꓗꓷ ꓞꓲ ꓟꓳꓻˍ ꓟ ꓡ ꓞꓳ ꓔꓯ ꓥ ꓟꓲ ꓣꓳ ꓟꓽ ꓒꓵꓽ ꓒꓵꓽ ꓟꓽ ꓬꓰ ꓖꓶ ꓖꓶ ꓪꓴ-ꓢ ꓔꓯ ꓛꓬꓻ ꓢꓲ ꓠꓬꓲ ꓝꓴꓲ ꓟꓽ ꓬꓰ ꓬꓰ ꓬꓲ ꓪꓽ ꓔꓯ ꓙꓬ ꓟ ꓡꓰ ꓬꓰ ꓖꓶ ꓢꓲ ꓠꓬꓲ ꓪꓴ-ꓢ ꓠꓲꓹ ꓒꓴˍ ꓟ ꓡ ꓤ ꓠꓱ ꓐꓴ ꓒꓱꓼ ꓡ ꓝꓲ ꓡꓯ ꓐꓰ ꓮꓽ ꓙꓵ ꓢꓴ ꓔꓯ ꓫꓬꓼ ꓖꓶ ꓗꓷ ꓟ ꓕꓱ ꓟꓬ ꓞꓲ ꓥ ꓡꓳ꓿ ꓮ ꓟꓶ ꓠꓬ ꓟꓸ ꓟꓲ ꓕꓲ ꓝꓲꓸ ꓵ ꓢꓲ ꓠꓬꓲ ꓣꓳ ꓪꓽ ꓘꓴ ꓢꓲ ꓠꓬꓲ ꓠꓽ ꓗꓷ ꓓꓴ ꓬꓰ ꓡ꓿ ꓓꓳ ꓙꓰ ꓕꓳ ꓶ 3 ꓕꓱ 14 ꓝꓲ꓿ ꓖꓳ ꓡꓱ ꓠꓬ ꓪꓴ-ꓢ ꓡꓰ ꓟꓳ-ꓫꓲ ꓔꓯ ꓥꓪ ꓠꓬ ꓥꓪ ꓙꓵꓽ ꓥꓪ ꓟꓳꓻ ꓙꓳ ꓔꓬ ꓢꓴ ꓥ ꓡꓳ ꓐꓯˍ ꓡꓳ꓿ ꓣꓳ ꓕꓲ ꓠꓲꓹ ꓟ ꓡꓰ ꓪꓽ ꓘꓴ ꓡꓯ꓿ ꓐꓹ ꓐ ꓪꓴ-ꓢꓺꓳ꓾ ꓠꓴ ꓕꓲ ꓣꓳˍ ꓡꓰ ꓪꓴ-ꓢ ꓥ ꓡꓳ꓿ ꓙꓳˍ ꓟ ꓥ ꓕ ꓑꓳꓸ ꓔꓯ ꓠꓴ ꓙꓵꓽ ꓠꓴ ꓟꓳꓻ ꓔꓬ ꓡꓳ꓿ ꓪꓴ-ꓢ ꓠꓴ ꓡꓰ ꓐꓰ ꓠꓱꓸ ꓐꓯꓼ ꓕꓲ ꓣꓳ ꓟꓽ ꓙꓳ꓿ ꓠꓴ ꓙꓵꓽ ꓙ ꓞꓷꓹ ꓔ ꓟ ꓚꓴꓽ ꓬꓰ ꓠꓬ ꓠꓴ ꓡꓰ ꓕꓶꓻ ꓡꓰ ꓝꓲˍ ꓥꓳ꓿ ꓠꓴ ꓠꓲꓹ ꓒꓴˍ ꓟ ꓥ ꓕ ꓑꓳꓸ ꓔꓯ ꓠꓴ ꓬꓲ ꓟꓽ ꓐ ꓡ ꓟ ꓟꓽ ꓙꓳ꓿ ꓟꓲ ꓠꓯ ꓗꓪ ꓒꓱꓼ ꓞꓹ ꓟ ꓫꓵꓽ ꓪꓴ ꓪꓴꓽ ꓪꓴꓽ ꓣꓳ ꓣꓳ ꓮꓽ ꓙꓵ ꓔꓯ ꓪꓴ-ꓢ ꓠꓴ ꓡꓰ ꓙꓵꓽ ꓔꓬ ꓡꓳ꓿ ꓡ ꓞꓳ ꓗꓪ ꓐꓰ ꓡꓻˍ ꓟ ꓢꓸ ꓓꓴ ꓘꓶꓻ ꓡꓶꓽ ꓓꓴ ꓓꓵꓽ ꓙ ꓪꓴꓽ ꓧꓶ ꓓꓴ ꓥ ꓟꓲ ꓚꓰꓽ ꓫꓵꓽ ꓚꓰꓽ ꓙꓰ ꓗꓪ ꓐꓰ ꓡꓻˍ ꓟ ꓢꓸ ꓓꓴ ꓘꓶꓻ ꓡꓶꓽ ꓓꓴ ꓓꓵꓽ ꓙ ꓪꓴꓽ ꓧꓶ ꓓꓴ ꓮꓽ ꓙꓵ ꓟ ꓕꓯꓽ ꓢꓲ ꓗꓪ ꓥ ꓟꓲ ꓪꓴ-ꓢ ꓠꓴ ꓙꓵꓽ ꓔꓬ ꓟ ꓑꓶꓸ ꓓꓴ ꓠꓬꓲ ꓠꓴ ꓮ ꓐꓲ ꓮꓸ ꓟꓲꓽ ꓥꓪ ꓠꓴꓽ ꓠꓬ ꓫꓵꓽ ꓪꓴ ꓕꓱ ꓟ ꓔꓯ ꓔꓳꓹ ꓜꓳꓽ ꓡ ꓕꓯ꓾ ꓫꓵꓽ ꓪꓴ ꓔꓯ ꓔꓳꓹ ꓜꓳꓽ ꓡ ꓕꓯ꓾ ꓓꓵꓽ ꓙ ꓪꓴꓽ ꓧꓶ ꓓꓴ ꓔꓯ ꓔꓳꓹ ꓜꓳꓽ ꓡ ꓕꓯ꓾ ꓓꓵꓽ ꓙ ꓪꓴꓽ ꓧꓶ ꓓꓴ ꓡꓰ ꓥꓪ ꓠꓴꓽ ꓔꓯ ꓧꓪꓸ ꓡꓰ ꓢꓲ ꓬꓲꓻ ꓡꓯꓼ ꓟꓬꓽ ꓡꓰ ꓐꓰ ꓑꓲꓸ ꓡꓰ ꓢꓲ ꓠꓬꓲ ꓕꓳ ꓥꓪꓽ ꓡꓰ ꓐꓰ ꓙꓱꓼ ꓔꓯꓹ ꓙꓰ ꓢꓲ ꓥꓪ ꓠꓴꓽ ꓠꓬ ꓥꓳ ꓓꓳꓹ ꓓꓴ ꓟꓽ ꓙꓳ ꓐꓰ ꓟꓽ ꓗꓷ ꓡꓰ ꓡꓰ꓿ ꓚꓲ ꓛꓬ ꓫꓬꓼ ꓟꓬ ꓔꓯ ꓐꓬ ꓡꓰ ꓝꓲ ꓠꓹ ꓟ ꓟꓶꓽ ꓡꓰ ꓝꓲ ꓠꓹ ꓟ ꓟꓽ ꓧꓪ ꓧꓪ ꓪꓴ-ꓢ ꓠꓴ ꓔꓯ ꓧꓪ ꓢꓲ ꓠꓬꓲ ꓠꓴ ꓠꓬ ꓥꓪ ꓠꓴꓽ ꓐꓰ ꓕꓲ ꓪꓺꓼ ꓔꓬ ꓟ ꓠꓴ ꓠꓬ ꓙꓳˍ ꓟ ꓥ ꓕ ꓑꓳꓸ ꓔꓯ ꓙꓵꓽ ꓔꓬ ꓟ ꓪꓴ-ꓢ ꓥ ꓟ ꓔꓯ ꓢꓲ ꓢꓲ ꓠꓴ ꓠꓯꓸꓼ ꓗꓪ ꓦ ꓡꓱ ꓐꓳ ꓗꓴ ꓝꓲ ꓡꓯ꓿ ꓝꓮꓲ ꓠꓬ ꓥꓪ ꓠꓴꓽ ꓤꓲ ꓦꓬꓼ ꓠꓬꓲ ꓗꓪ ꓥꓪ ꓠꓴꓽ ꓔꓯ ꓔꓳꓹ ꓜꓳꓽ ꓗꓷ ꓟ ꓥꓶˍ ꓟ ꓥ ꓟꓲ ꓔꓳꓹ ꓜꓳꓽ ꓗꓷ ꓟ ꓥꓶˍ ꓟ ꓮꓽ ꓙꓵ ꓟ ꓑꓶꓸ ꓓꓴ ꓠꓬꓲ ꓡ ꓞꓳ ꓔꓯ ꓥꓪ ꓠꓴꓽ ꓠꓲꓹ ꓟ ꓦꓶ ꓢꓲ ꓠꓬꓲ ꓪꓽ ꓞꓳ ꓚꓱꓹ ꓖꓽ ꓟ ꓟꓽ ꓬꓰ ꓬꓰ ꓙꓳˍ ꓟ ꓥ ꓕ ꓑꓳꓸ ꓥꓪ ꓠꓴꓽ ꓤꓲ ꓦꓬꓼ ꓠꓬꓲ ꓗꓪ ꓔꓳꓹ ꓜꓳꓽ ꓡ ꓗꓷ ꓟ ꓫꓵꓽ ꓪꓴ ꓧꓹ ꓟ ꓗꓪ ꓥ ꓟꓲ ꓟꓽ ꓧꓹ ꓟ ꓗꓪ ꓥ ꓟꓲ ꓮꓽ ꓙꓵ ꓡꓱꓸ ꓗꓪ ꓙꓵꓽ ꓪꓽ ꓠꓬꓲ ꓔꓬ ꓢꓴ ꓠꓬ ꓪꓴ-ꓢ ꓠꓴ ꓥ ꓠꓬꓲ ꓥꓪ ꓠꓴꓽ ꓔꓯ ꓔꓳꓹ ꓜꓳꓽ ꓡ ꓗꓷ ꓟ ꓫꓵꓽ ꓪꓴ ꓥꓶˍ ꓟ ꓠꓬ ꓮ ꓡꓲ ꓗꓹ ꓠꓬꓲ ꓠꓴ ꓡꓰ ꓔꓳꓹ ꓜꓳꓽ ꓡ ꓗꓷ ꓟ ꓔꓯ ꓥꓪ ꓠꓴꓽ ꓟꓽ ꓙ ꓜꓲ ꓥ ꓟꓲ ꓠꓴ ꓔꓯ ꓦ ꓡꓱ ꓐꓳˍ ꓟ ꓠꓲꓹ ꓟ ꓗꓪ ꓐꓰ ꓠꓴ ꓠꓬ ꓥꓪ ꓠꓴꓽ ꓔꓯ ꓠꓲꓹ ꓠꓵ ꓢꓲ ꓠꓬꓲ ꓙꓲˍ ꓟ ꓡꓰ ꓬꓰ ꓖꓶ ꓡ ꓡꓳ ꓐꓯˍ ꓟ ꓔꓯ ꓦ ꓡꓱ ꓐꓳˍ ꓟ ꓠꓲꓹ ꓟ ꓗꓪ ꓐꓰ ꓥꓪ ꓠꓴꓽ ꓠꓬ ꓠꓴ ꓠꓲꓹ ꓡꓶꓽ ꓔꓯ ꓥꓪ ꓠꓴꓽ ꓘꓳ ꓣꓴ ꓗꓪ ꓟ ꓮ ꓐꓲ ꓟꓲꓽ ꓖꓴ ꓑꓱꓼ ꓡ ꓝꓲ ꓡꓯ ꓐꓹ ꓐꓽꓳ ꓢꓳ꓿ ꓖꓶ ꓡꓰ ꓢꓲ ꓠꓬꓲ ꓥꓪ ꓠꓴꓽ ꓠꓬ ꓡ ꓞꓳ ꓔꓯ ꓛꓬ ꓖꓴ ꓓꓰ ꓢꓲ ꓠꓬꓲ ꓡ ꓞꓳ ꓔꓯ ꓠꓬꓲ ꓙꓳ ꓢꓴ ꓕꓽ ꓗꓷ ꓡꓰ ꓝꓲ꓾ ꓪꓴ-ꓢ ꓠꓴ ꓔꓯ ꓧꓪ ꓢꓲ ꓠꓬꓲ ꓠꓴ ꓠꓯꓸꓼ ꓗꓪ ꓢꓲ ꓡꓲ ꓟ ꓟꓶ ꓢꓴ꓾ ꓠꓴ ꓠꓲꓹ ꓡꓶꓽ ꓔꓯ ꓞꓳ ꓢꓴ꓾ ꓠꓴ ꓠꓲꓹ ꓡꓶꓽ ꓗꓪ ꓫꓸ ꓔꓬ ꓐ ꓡ ꓢꓴ ꓮ ꓐꓲ ꓟꓲꓽ ꓖꓴ ꓑꓱꓼ ꓡ ꓝꓲ ꓡꓯ ꓐꓹ ꓐꓽꓳ ꓢꓳ꓿ ꓖꓳ ꓡꓱ ꓢꓲ ꓠꓬꓲ ꓥꓪ ꓠꓴꓽ ꓠꓬ ꓣꓱꓽ ꓬꓯꓼ ꓟ ꓓꓵꓽ ꓙꓽ ꓟ ꓮꓽ ꓙꓵ ꓗꓪ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓞꓳ ꓤ ꓮ ꓡꓲ ꓛꓲ ꓣꓳ ꓟ ꓔꓯ ꓥ ꓟꓲ ꓥꓶˍ ꓟ ꓟꓽ ꓬꓰ ꓖꓶ ꓖꓶ꓿ ꓬꓲ ꓪꓽ ꓔꓯ ꓙꓵꓽ ꓔꓬ ꓢꓴ ꓠꓬ ꓪꓴ-ꓢ ꓠꓴ ꓥ ꓟ ꓔꓯ ꓢꓲ ꓢꓲ ꓠꓬꓲ ꓙꓲˍ ꓟ ꓡꓰ ꓬꓰ ꓖꓶ ꓐ ꓡ ꓟ ꓫꓬꓼ ꓪ ꓪꓴ-ꓢ ꓠꓴ ꓡꓰ ꓧꓳꓽ ꓖꓶ ꓙ ꓡꓯ꓿ ꓥꓶˍ ꓟ ꓚꓱꓹ ꓗꓪ ꓐꓰ ꓧꓹ ꓙꓰ ꓢꓲ ꓠꓬꓲ ꓙꓲˍ ꓟ ꓠꓯꓸꓼ ꓗꓪ ꓫꓸ ꓔꓬ ꓐ ꓡ ꓝꓲ꓿ ꓔ ꓙ ꓠꓬꓲ ꓙ ꓡꓯ ꓐꓹ ꓐ ꓪꓴ-ꓢ ꓠꓴ ꓔꓯ ꓡꓯꓼ ꓙꓱˍ ꓥꓳ꓿ ꓠꓴ ꓙꓵꓽ ꓪ ꓠꓬꓲˍ ꓡꓳ ꓐꓯˍ ꓟ ꓔꓯ ꓢꓲ ꓢꓲ ꓠꓬꓲ ꓥꓪ ꓠꓴꓽ ꓤꓲ ꓦꓬꓼ ꓠꓬꓲ ꓗꓪ ꓔꓳꓹ ꓜꓳꓽ ꓔꓬ ꓟ ꓫꓵꓽ ꓪꓴ ꓮꓽ ꓙꓵ ꓪꓴ-ꓢ ꓠꓴ ꓔꓯ ꓡꓯꓼ ꓙꓱ ꓢꓲ ꓠꓴ ꓠꓯꓸꓼ ꓗꓪ ꓢꓲ ꓡꓲ ꓟ ꓘꓳ ꓣꓴ ꓟꓶ ꓝꓲ ꓡꓯ ꓐꓰ ꓶꓼ ꓓꓰꓽˍ ꓠꓬ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓱꓼ ꓡ ꓝꓲ꓿ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓝꓲ꓿ ꓢꓲ ꓒꓽ ꓠꓯꓸꓼ ꓗꓪ ꓧꓪ ꓧꓪ꓿